ꓬꓲ-ꓢ-ꓬ 14 ꓕꓱ 12 ꓝꓲꓸ ꓗꓪ ꓐꓰ 15 ꓝꓲꓸ ꓗꓪ ꓛꓲ ꓵ ꓢꓲ ꓠꓲ ꓣꓳ ꓢꓳ ꓙꓰ ꓓꓴ ꓬꓰ ꓡꓯ꓿ ꓐꓱ ꓡꓱ ꓡꓱˍ ꓟ ꓠꓯꓼ ꓗꓴ ꓟ ꓜꓲꓽꓳ꓾ ꓠꓯꓼ ꓝꓲꓸ ꓬꓲ ꓜꓽꓳ꓾ ꓠꓴ ꓮ ꓡꓲ ꓗꓷ ꓡꓰ ꓠꓬꓲ ꓟꓴꓽ ꓗꓪ ꓗꓪ ꓐꓰ ꓞꓰꓻ ꓡꓰˍ ꓡ꓿ ꓞꓳ ꓫꓵꓽ ꓟꓴꓽ ꓔꓯ ꓦꓴ ꓧꓪꓸ ꓡꓰ ꓢꓴ ꓠꓴ ꓠꓬ ꓮ ꓡꓲ ꓗꓹ ꓠꓬꓲ ꓓꓳꓽ ꓡꓰˍ ꓡ꓿ ꓠꓴ ꓠꓬ ꓠꓴ ꓠꓲꓹ ꓟ ꓗꓪ ꓥꓪ ꓠꓽ ꓟꓴꓽ ꓗꓪ ꓗꓪ ꓓꓯ ꓙꓰˍ ꓥꓳ꓿ ꓥꓪ ꓙꓵꓽ ꓠꓬꓲꓸ ꓕꓲ ꓠꓬ ꓪꓴ-ꓢ ꓬꓲ ꓗꓴ ꓤ ꓕꓯꓽ ꓢꓲ ꓗꓪ ꓲ ꓔ ꓥꓳ꓿ ꓥꓪ ꓠꓬ ꓖꓴ ꓪꓴꓸ ꓑꓶꓸ ꓗꓪ ꓟ ꓪꓽ ꓚꓲ ꓗꓪ ꓠꓬꓲꓸ ꓠꓸ ꓥꓳ꓿ ꓥꓪ ꓠꓬ ꓟꓴ ꓗꓴꓸ ꓕꓯꓽ ꓢꓲ ꓟꓴˍ ꓟ ꓗꓪ ꓓꓯ ꓙꓰˍ ꓥꓳ꓿ ꓟꓴ ꓡꓳꓹ ꓬꓰ ꓢꓴˍ ꓐꓰ ꓔꓱꓺ ꓪꓴꓽ ꓗꓷ ꓡꓰ ꓝꓲˍ ꓥꓳ ꓐꓰ ꓐꓯ ꓗꓷꓳ꓿ ꓖꓳ ꓡꓱ ꓥ ꓟꓲ ꓠꓴ ꓔꓯ ꓠꓬ ꓟꓸ ꓟꓲ ꓟꓵꓽ ꓗꓪ ꓣꓳ ꓬꓯꓼ ꓗꓷꓳ꓿ ꓫꓵꓻ ꓓꓴꓽ ꓠꓯꓸ ꓓꓰˍ ꓟ ꓗꓪ ꓣꓳ ꓞꓰꓻ ꓗꓷꓳ꓿ ꓠꓬꓲ ꓟꓲ ꓕꓲ ꓗꓪ ꓟꓶꓼ ꓘꓶꓽ ꓜꓲꓼ ꓓꓴ ꓙꓵꓹ ꓗꓪ ꓪꓴ-ꓢ ꓬꓲ ꓐꓯ ꓘꓶꓽ ꓗꓪ ꓐꓰ ꓡꓵꓹ ꓔꓴ ꓖꓶ ꓡꓯꓽ ꓘꓳ ꓠꓲꓹ ꓫꓸ ꓟ ꓠꓬ ꓠꓲꓽ ꓢ ꓓꓯ ꓬꓰ ꓐ ꓡ ꓟ ꓮ ꓟꓬ ꓫꓵꓽ ꓬꓰ ꓐ ꓡ ꓟ ꓗꓪ ꓐꓰ ꓙꓻ ꓡꓯꓽ ꓘꓳ ꓠꓹ ꓟ ꓥ ꓪ꓿ ꓠꓲꓽ ꓪ ꓔꓲ ꓢ ꓓꓯ ꓕꓱ ꓟ ꓮ ꓟꓬ ꓫꓵꓽ ꓬꓰ ꓐ ꓡ ꓟ ꓔꓯ ꓢꓪꓸ ꓠꓬꓲ ꓕꓯ ꓮꓽ ꓡ ꓥꓪꓽ ꓫꓵꓽ ꓛꓲ ꓬꓰ ꓐ ꓡ ꓐꓷ ꓥ꓿ ꓬꓲ ꓪꓴꓸ ꓕꓲ ꓘꓶꓽ ꓗꓪ ꓬꓰ ꓐ ꓡ ꓟ ꓠꓬ ꓘꓶꓽ ꓘꓹ ꓠꓲꓹ ꓘꓹ ꓢꓯꓼ ꓐ ꓡ ꓟꓬꓱ ꓓꓳꓽ ꓧꓪ ꓐ ꓡ ꓕꓱ ꓡꓱ ꓑꓴꓽ ꓚꓰꓼ ꓐ ꓡ ꓕꓱ ꓡꓱ ꓫꓵꓽ ꓥ ꓐꓷ꓿ ꓘꓶꓽ ꓘꓹ ꓠꓲꓹ ꓘꓹ ꓓꓻ ꓒ ꓬꓰ ꓝꓲˍ ꓡꓰ ꓣꓱꓽ ꓣꓱꓽ ꓐ ꓡ ꓟ ꓠꓲꓽ ꓪ ꓔꓲ ꓬꓰ ꓐ ꓡ ꓟ ꓠꓬ ꓠꓲꓹ ꓘꓹ ꓐ ꓡ ꓘꓶꓽ ꓘꓹ ꓐ ꓡ ꓕꓱ ꓟ ꓥ ꓪ꓿ ꓬꓲ-ꓢ-ꓬ ꓕꓳ ꓶ 14 ꓕꓱ 12 ꓝꓲꓸ ꓗꓪ ꓐꓯˍ ꓕꓯ ꓠꓯꓼ ꓝꓲꓸ ꓬꓲ ꓤ ꓕꓱ ꓟ ꓠꓬ ꓥꓪ ꓠꓬ ꓟꓴꓽ ꓗꓪ ꓗꓪ ꓓꓯ ꓙꓰˍ ꓥꓳ꓿ ꓥꓪ ꓔꓯ ꓠꓬ ꓟꓴ ꓡꓳꓹ ꓬꓰ ꓢꓴˍ ꓐꓰ ꓔꓱꓺ ꓪꓴꓸ ꓗꓷ ꓡꓰ ꓝꓲˍ ꓥꓳ ꓐꓯˍ ꓟ ꓬꓲ ꓠꓲꓹ ꓟ ꓠꓯꓸꓼ ꓗꓪ ꓪꓴ-ꓢ ꓔꓯ ꓔꓯꓺ ꓡꓯꓽ ꓘꓳ ꓠꓲꓹ ꓫꓵˍ ꓟ ꓥ ꓖꓶ ꓪꓴ-ꓢ ꓡꓰ ꓔꓲ ꓓꓻ ꓒ ꓕꓲ ꓟ ꓒꓬꓱꓼ ꓡ ꓝꓲ ꓓꓴ ꓥ ꓐꓯˍ ꓟ ꓢꓯꓼ ꓟ ꓠꓲꓹ ꓟ ꓟꓲ ꓓꓳꓽ ꓧꓪ ꓟ ꓠꓲꓹ ꓟ ꓪꓴꓽˍ ꓟ ꓠꓲꓹ ꓟ ꓘꓶꓽ ꓘꓹ ꓟ ꓠꓲꓹ ꓟ ꓙꓳ ꓫꓵꓽ ꓥ ꓐꓷ ꓐꓰ ꓢꓷꓸ ꓡꓰˍ ꓡꓳ꓿ ꓕꓱ ꓡꓱ ꓙꓳˍ ꓟ ꓑꓶꓸ ꓓꓴ ꓪꓴ-ꓢ ꓡꓰ ꓟꓸ ꓟꓲ ꓟꓵꓽ ꓠꓯꓸ ꓓꓰˍ ꓟ ꓗꓪ ꓣꓳ ꓬꓯꓼ ꓩꓴ ꓗꓷꓳ꓿ ꓮꓽ ꓙꓵ ꓕꓯꓽ ꓢꓲ ꓠꓯꓸ ꓟ ꓗꓪ ꓣꓳ ꓞꓰꓻ ꓩꓴ ꓗꓷꓳ ꓐꓰ ꓕꓱ ꓡꓱ ꓐꓳ ꓔ ꓡꓳ꓿ ꓝꓲ ꓓꓴ ꓕꓳ ꓶ 12 ꓕꓱ 23 ꓝꓲꓸ ꓗꓪ ꓡꓳꓸ ꓠꓬꓹ ꓕꓯ ꓝꓲ ꓓꓴ 12 ꓕꓱ 23 ꓝꓲꓸ ꓗꓪ ꓠꓬ ꓩꓴ-ꓡꓲ ꓐꓰ ꓕꓲ-ꓬ-ꓐꓲ-ꓢꓲ-ꓓꓳ ꓢꓴ ꓠꓬ ꓮꓽ ꓘꓶꓸ ꓟꓽ ꓧꓳꓹ ꓟꓽ ꓪꓽ ꓡꓯꓽ ꓘꓳ ꓥ꓿ ꓖꓳ ꓡꓱ ꓥ ꓟꓲ ꓕꓲ ꓠꓬꓲ ꓙꓳˍ ꓠꓬ ꓖꓪ ꓙꓱ ꓢꓴ ꓕꓲ ꓣꓳ ꓠꓲ ꓖꓪ ꓙꓱ ꓙ ꓢꓲ ꓕꓲ-ꓬ-ꓐꓲ-ꓢꓲ-ꓓꓳ ꓢꓴ ꓠꓬ ꓩꓴ-ꓡꓲ ꓔꓬ ꓗꓪ ꓡ ꓢꓲ ꓠꓲ ꓩꓴ-ꓡꓲ ꓔꓯ ꓧꓳꓹ ꓡꓯꓽ ꓘꓳ ꓠꓹ ꓟ ꓑꓮꓲ ꓕꓲ ꓟ ꓬꓰ ꓡ ꓪ꓿ ꓑꓮꓲ ꓕꓲ ꓟ ꓬꓰ ꓡ ꓕꓯ ꓩꓴ-ꓡꓲ ꓠꓬ ꓩꓴ-ꓡꓲ ꓔꓯ ꓓꓳꓹ ꓟꓴˍ ꓓꓴ ꓟ ꓮ ꓡꓲꓳ ꓐꓯ ꓠꓬ ꓩꓴ-ꓡꓲ ꓔꓯ ꓟꓽ ꓧꓳꓹ ꓡꓯꓽ ꓘꓳ ꓥꓳ ꓐꓯ ꓠꓬ ꓕꓲ-ꓬ-ꓐꓲ ꓢꓲ-ꓓꓳ ꓟꓵꓽ ꓢꓴ ꓠꓬ ꓜ ꓤ ꓪ ꓟꓽ ꓓ꓿ ꓩꓴ-ꓡꓲ ꓔꓬ ꓖꓴ ꓗꓪ ꓐꓰ ꓫꓪ ꓧꓶꓽ ꓜꓴ ꓧꓶꓽ ꓮꓽ ꓙꓵ ꓖꓴ ꓗꓪ ꓣꓱ ꓟꓯꓻ ꓔꓯꓹ ꓡ ꓢꓲ ꓜꓽ ꓪ ꓫꓵꓽ꓿ ꓕꓲ-ꓬ-ꓐꓲ ꓢꓲ-ꓓꓳ ꓢꓴ ꓠꓬ ꓢꓲꓹ ꓪꓴꓽ ꓖꓶ ꓙꓳ꓿ ꓪꓴꓸ ꓢꓲ ꓠꓲ ꓢꓲꓹ ꓗꓪ ꓙꓳ ꓜꓽ ꓑ ꓤ ꓢꓯꓸ ꓔꓬ ꓫꓵꓽ ꓥ ꓟ ꓑꓶꓸ ꓓꓴ ꓩꓴ-ꓡꓲ ꓔꓯ ꓟꓽ ꓧꓳꓹ ꓡꓯꓽ ꓘꓳ ꓟꓽ ꓓ꓿ ꓧꓳꓹ ꓡꓯꓽ ꓘꓳ ꓗꓷ ꓕꓯ ꓑꓮꓲ ꓬꓰ ꓕꓯ ꓮ ꓡꓲ ꓐꓯ꓾ ꓕꓲ-ꓬ-ꓐꓲ ꓢꓲ-ꓓꓳ ꓢꓴ ꓡꓰ ꓢꓯꓼ ꓖꓶˍ ꓟ ꓠꓬ ꓮꓽ ꓠꓽ ꓪ ꓔꓲ ꓩꓴ-ꓡꓲ ꓕꓱ ꓟ ꓠꓽ ꓮꓸ ꓓꓲꓽ ꓓ ꓥ꓿ ꓞꓳ ꓤ ꓕꓲ ꓙꓱ ꓗꓪ ꓠꓽ ꓟꓽ ꓔꓬ ꓪ꓿ ꓢꓲ ꓥ ꓐꓷ ꓥ꓿ ꓢꓲ ꓕꓲ ꓙꓱ ꓗꓪ ꓛꓲ ꓪ꓿ ꓢꓲ ꓬꓲ ꓢꓯꓼ ꓥ ꓪ ꓐꓯˍ ꓟ ꓞꓳ ꓤ ꓓꓯꓽ ꓢ ꓪꓴꓽ ꓓꓴ ꓟ ꓠꓬ ꓢꓲ꓾ ꓢꓲ ꓓꓯꓽ ꓢ ꓟ ꓠꓬ ꓪꓴ-ꓢ꓿ ꓮ ꓡꓲ ꓮꓽ ꓘꓶꓹ ꓟꓴ ꓗꓪ ꓢꓲ ꓬꓲ ꓢꓯꓼ ꓥ꓾ ꓪꓴ-ꓢ ꓬꓲ ꓢꓯꓼ ꓥ ꓐꓯˍ ꓟ ꓕꓱ ꓡꓱ ꓟꓬꓱ ꓓꓳꓽ ꓟ ꓖꓶ ꓩꓴ ꓡ ꓢꓲ ꓠꓲ ꓗ ꓡ ꓕꓯ ꓩꓴ-ꓡꓲ ꓥ ꓟꓲ ꓮꓽ ꓘꓶꓸ ꓡꓯꓽ ꓘꓳ ꓠꓽ ꓡꓯꓽ ꓘꓳ ꓘꓶꓽ ꓘꓹ ꓠꓲꓹ ꓘꓹ ꓡ ꓪ꓿ ꓪꓴ-ꓢ ꓪꓴꓸ ꓠꓬꓲ ꓥꓪ ꓢꓯꓸ ꓔꓬ ꓡꓳ꓾ ꓪꓴ-ꓢ ꓪꓴꓸ ꓠꓬꓲ ꓥꓪ ꓐ ꓡ ꓥꓳ꓾ ꓪꓴ-ꓢ ꓑꓶꓸ ꓓꓴ ꓥ ꓐꓰ ꓬꓲ ꓠꓲꓽ ꓟ ꓠꓯꓸꓼ ꓗꓪ ꓟꓽ ꓓꓵꓽ ꓙ꓿ ꓥꓪ ꓓꓻ ꓠꓬꓲ꓾ ꓥꓪ ꓪꓽ ꓠꓬꓲ ꓠꓬꓲ꓾ ꓥꓪ ꓚꓴꓽ ꓬꓲꓹ ꓙꓳ ꓠꓬꓲ ꓐꓯˍ ꓟ ꓚꓲꓸ ꓛꓬ ꓔꓯ ꓓꓳꓹ ꓟꓴ꓾ ꓪꓴ-ꓢ ꓔꓯ ꓟꓬꓱ ꓓꓳꓽ ꓟꓽ ꓖꓶ꓾ ꓚꓲꓸ ꓛꓬ ꓔꓯ ꓟꓬꓱ ꓓꓳꓽ ꓖꓶˍ ꓟ ꓑꓶꓸ ꓓꓴ ꓟꓴꓽ ꓗꓪ ꓝꓲ ꓓꓴ ꓡ ꓢꓲ ꓠꓲ ꓓꓶꓽ ꓢꓰꓳ ꓙꓳ꓿ ꓘꓶꓽ ꓘꓹ ꓠꓲꓹ ꓘꓹ ꓟ ꓠꓬ ꓟꓽ ꓙꓵ ꓐꓯˍ ꓟ ꓠꓬ ꓪꓴ-ꓢ ꓟꓲꓽ ꓙꓬ ꓗꓪ ꓔꓲꓸˍ ꓟꓲ ꓣꓱꓽ ꓟ ꓬꓯꓼ ꓐꓯˍ ꓟ ꓕꓱ ꓟ ꓪꓴꓸ ꓠꓬꓲ ꓥꓳ꓿ ꓠꓲꓽ ꓘꓶꓽ ꓘꓹ ꓡ ꓥ ꓟꓲ ꓠꓯꓼ ꓝꓲꓸ ꓬꓲ ꓜꓽ ꓟ ꓘꓶꓽ ꓘꓹ ꓡ ꓥ ꓟꓲ ꓟꓸ ꓟꓲ ꓟꓵꓽ ꓠꓯꓸ ꓓꓰꓺˍ ꓟ ꓗꓪ ꓬꓳ-ꓢꓰ-ꓩꓴ ꓩꓴ-ꓡꓲ ꓘꓶꓽ ꓘꓹ ꓡ ꓥ ꓟꓲ ꓟꓴꓽ ꓗꓪ ꓝꓲ ꓓꓴ ꓡꓰ ꓕꓲ ꓣꓳ ꓔꓶꓽ ꓡ ꓢꓲ ꓠꓲ ꓓꓶꓽ ꓢꓰꓼ ꓐꓽ ꓚꓬꓹ ꓕꓲ ꓕꓶꓸ ꓫꓱꓽ ꓩꓴ ꓡ ꓕꓱ ꓡꓱ ꓗꓷ ꓡꓰˍ ꓐꓷ꓿ ꓘꓶꓽ ꓘꓹ ꓠꓲꓹ ꓘꓹ ꓟ ꓠꓬ ꓠꓲꓽ ꓗꓪ ꓐꓰ ꓓꓳ ꓡ ꓟ ꓥ ꓢꓲ ꓬꓲ ꓚꓰ ꓬꓲ ꓪꓴꓸ ꓪꓴꓸ ꓔꓴ ꓢꓴˍ ꓟꓲ ꓠꓲꓽ ꓥ ꓡꓳ꓿ ꓬ-ꓗꓴ 4 ꓕꓱ 6 ꓝꓲꓸ ꓗꓪ ꓡꓳꓸ ꓠꓬ ꓕꓯ ꓪꓴ-ꓢ ꓠꓽ ꓠꓲꓹ ꓘꓹ ꓢꓴ ꓔꓯ ꓔꓳꓹ ꓢꓲ ꓠꓬꓲ ꓙ ꓣꓳꓽ ꓢꓴ ꓔꓯ ꓛꓵꓽ ꓔꓴ ꓩ ꓥ ꓐꓰ ꓐꓳ ꓔ ꓡꓳ꓿ ꓖꓳ ꓡꓱ ꓥ ꓟ ꓑꓶꓸ ꓓꓴ ꓣꓳ ꓥ ꓟꓲ ꓮ ꓠꓬ ꓓꓻ ꓒ ꓒꓬꓱꓼ ꓡ ꓖꓶ꓾ ꓮ ꓟꓬ ꓢꓷꓸ ꓒ ꓒꓬꓱꓼ ꓡ ꓖꓶ꓾ ꓚꓰꓼ ꓢꓴ ꓟꓲꓽ ꓕꓯ ꓠꓽ ꓠꓲ ꓮ ꓡꓲ ꓡꓲ ꓘꓶꓽ ꓘꓹ ꓟꓽ ꓓ꓿ ꓮ ꓡꓲꓳ ꓐꓯ ꓠꓬ ꓙ ꓣꓳꓽˍ ꓟ ꓓꓰꓽ ꓣꓳ ꓚꓲꓸˍ ꓥꓳ꓿ ꓪꓴ-ꓢ ꓡꓰ ꓦꓻ ꓔꓬ ꓟ ꓠ ꓘꓴ ꓟꓲꓽ ꓦꓲ ꓢꓯꓼ ꓮꓽ ꓙꓵ ꓥ ꓟꓲ ꓪꓴ-ꓢ ꓡꓰ ꓦꓻ ꓞꓲ ꓡ ꓟ ꓑꓶꓸ ꓓꓴ ꓦꓻ ꓠꓬꓲ ꓟꓬꓱ ꓓꓳꓽ ꓖꓶ ꓒꓵꓽˍ ꓟ ꓐꓰ ꓫꓱꓸ ꓖꓶ ꓒꓵꓽˍ ꓟ ꓐꓰ ꓓꓳꓹ ꓟꓴ ꓒꓵꓽˍ ꓟ ꓮꓽ ꓙꓵ ꓠꓬ ꓪꓴ-ꓢ ꓔꓯ ꓡꓰ ꓥ ꓪ꓿ ꓪꓴ-ꓢ ꓪꓴꓸ ꓠꓬꓲ ꓥꓪ ꓠꓴꓽ ꓐ ꓡ ꓥ꓾ ꓪꓴ-ꓢ ꓪꓴꓸ ꓠꓬꓲ ꓥꓪ ꓠꓴꓽ ꓕꓲ ꓙꓶꓻ ꓤ ꓟ ꓟꓲ ꓢꓯꓸ ꓔꓬ ꓐ ꓡ ꓥ ꓐꓰ ꓪꓴ-ꓢ ꓔꓯ ꓡꓰ ꓟꓬꓱ ꓓꓳꓽ ꓖꓶ ꓠꓹ ꓟ ꓠꓬ ꓪꓴ-ꓢ ꓠꓲꓹ ꓡꓶꓽ ꓥ꓿ ꓙ ꓣꓳꓽˍ ꓟ ꓠꓲꓹ ꓟ ꓙꓳˍ ꓕꓯ ꓢꓲ ꓪꓴ-ꓢ ꓔꓯ ꓟꓬꓱ ꓓꓳꓽ ꓖꓶ ꓐ ꓡ꓿ ꓘꓶꓽ ꓘꓹ ꓟ ꓠꓲꓹ ꓟ ꓥꓪ ꓐ ꓡ ꓠꓬꓲ ꓥꓪ ꓙꓳ ꓠꓬꓲ ꓥꓪ ꓢꓳꓸ ꓒ ꓙꓳ ꓠꓬꓲ ꓥꓪ ꓪꓴꓸ ꓠꓶꓸ ꓙꓽ ꓜꓲꓼ ꓠꓬꓲ ꓪꓴꓸ ꓠꓶꓸ ꓗꓷ ꓖꓶ ꓢꓴˍ ꓟꓲ ꓪꓴ-ꓢ ꓥ꓿ ꓠꓬꓲꓸ ꓟꓲꓽ ꓘꓶꓽ ꓘꓹ ꓠꓲꓹ ꓘꓹ ꓟ ꓠꓬ ꓢ-ꓓꓯ ꓗꓪ ꓢ-ꓓꓯ ꓬꓰ ꓐ ꓡ ꓟ ꓟꓲꓽ ꓥ ꓡꓳ꓿ ꓖꓳ ꓡꓱ ꓠꓬꓲ ꓠꓬꓲꓸ ꓟꓲꓽ ꓪꓴ-ꓢ ꓤ ꓠꓱ ꓐꓴ ꓠꓬ ꓘꓶꓽ ꓘꓹ ꓠꓲꓹ ꓘꓹ ꓟ ꓟꓲ ꓓꓳꓽ ꓬꓲ ꓫꓵꓹ ꓙꓵꓽ ꓕꓱ ꓟ ꓠꓬ ꓢ-ꓓꓯ ꓚꓱꓹ ꓥ ꓟ ꓑꓶꓸ ꓓꓴ ꓦ ꓡꓱ ꓢꓴ ꓐꓴ ꓠꓯꓸꓼ ꓗꓪ ꓘꓶꓽ ꓘꓹ ꓠꓲꓹ ꓘꓹ ꓙꓵꓽ ꓟꓽ ꓙꓳ꓾ ꓟꓲ ꓓꓳꓽ ꓧꓪ ꓙꓵꓽ ꓟꓽ ꓙꓳ ꓐꓰ ꓬꓲ ꓪꓴꓸ ꓕꓲ ꓘꓶꓽ ꓕꓲ ꓗꓪ ꓥ꓿ ꓠꓲꓽ ꓬꓰ ꓐ ꓡ ꓟ ꓠꓬꓲꓽ ꓟ ꓕꓲ ꓟ ꓠꓬ ꓗꓶꓸ ꓥꓳꓽ ꓫꓸ ꓕꓱ ꓓꓳ ꓡ ꓡꓳ꓿ ꓠꓲꓽ ꓠꓬ ꓔꓱꓹ ꓥꓳꓽ ꓟꓽ ꓙꓳ꓾ ꓗꓶꓸ ꓥꓳꓽ꓿ ꓬꓲ ꓚꓰꓹ ꓪꓴꓸ ꓕꓳ ꓶ 3 ꓕꓱ 4 ꓝꓲꓸ ꓗꓪ ꓐꓯ ꓕꓯ ꓠꓬ ꓪꓴ-ꓢ ꓐꓯ ꓘꓶꓽ ꓔꓯ ꓔꓳꓹ ꓢꓲ ꓠꓬꓲ ꓮꓸ ꓓꓯꓽ ꓐꓰ ꓲ ꓪꓽ ꓔꓯ ꓐꓯ ꓖꓶ ꓕꓯ ꓮꓸ ꓓꓯꓽ ꓔꓯ ꓮꓸ ꓓꓯꓽ ꓐꓰ ꓲ ꓪꓽ ꓠꓬꓲꓽ ꓣꓳ ꓡꓱꓸꓼ ꓕꓲ ꓓꓶꓽ ꓔꓬ ꓥꓳ ꓐꓯ ꓠꓬ ꓪꓴꓸ ꓠꓬ ꓗꓶꓸ ꓟꓽ ꓠ꓿ ꓲ ꓪꓽ ꓕꓲ ꓣꓳˍ ꓓꓰꓽ ꓬꓲ ꓓꓰꓽ ꓐꓱ ꓗꓪ ꓙꓰ ꓚꓬꓴˍ ꓟ ꓑꓶꓸ ꓓꓴ ꓲ ꓪꓽꓳ꓾ ꓪꓴ-ꓢ ꓡꓰ ꓢꓷꓹ ꓢꓶꓽ ꓟ ꓕꓽ ꓜꓽ ꓐꓯ꓾ ꓕꓽ ꓜꓽ ꓐꓯ ꓥ꓿ ꓐꓱ ꓔꓱꓹ ꓦꓲ ꓗꓪ ꓙꓳˍ ꓟ ꓕꓱ ꓟ ꓜꓽ ꓟꓽ ꓓ ꓙꓳ꓾ ꓜꓽ ꓕꓽ ꓫꓵꓻ ꓡ ꓙꓳ꓿ ꓮꓸ ꓫꓵ ꓫꓵꓻ ꓡ ꓟꓽ ꓚꓰꓼ ꓪ ꓪꓴ-ꓢ ꓔꓳ ꓐꓯ ꓥ꓿ ꓕꓱ ꓟ ꓜꓽ ꓠꓬ ꓪꓴ-ꓢ ꓡꓰ ꓐꓰ ꓗꓷ ꓡ ꓟ ꓔꓯ ꓪꓴ-ꓢ ꓙꓽ ꓫꓸ ꓠꓬꓲ ꓠꓴ ꓪꓽ ꓔꓯ ꓟꓽ ꓜꓽ ꓝꓲꓸ ꓫꓵꓽ ꓥ꓾ ꓜꓽ ꓛꓲꓳ ꓐꓯ ꓖꓶ ꓡ ꓪ꓿ ꓗꓸ ꓠꓯꓸ ꓜꓽ ꓗꓷ ꓕꓯ ꓫꓵꓻ ꓠ ꓗꓷ ꓡꓰꓳ꓾ ꓦꓵꓻ ꓠ ꓠꓻ ꓠ ꓗꓷ ꓡꓰꓳ꓾ ꓟꓴꓽ ꓚꓰꓼ ꓫꓵꓻ ꓚꓰꓼ ꓟ ꓔꓳꓹ ꓜꓳꓽ ꓡꓰꓳ꓿ ꓬꓲꓹ ꓓꓰꓽ ꓐꓱ ꓗꓪ ꓔꓬ ꓪ ꓟꓽ ꓓ꓿ ꓬꓲꓹ ꓓꓰꓽ ꓐꓱ ꓮꓽ ꓠꓱ ꓗꓪ ꓟ ꓮꓸ ꓓꓯꓽ ꓐꓰ ꓲ ꓪꓽ ꓔꓬ ꓟ ꓬꓲꓹ ꓓꓰꓽ ꓐꓱ ꓕꓱ ꓟ ꓠꓽ ꓠꓲ ꓢꓯꓼ ꓟꓬ ꓪꓴ-ꓢ ꓡꓳ ꓒꓱ ꓢꓯꓸ ꓔꓬ ꓟ ꓮ ꓕꓯꓽ ꓡꓰ ꓠꓲ ꓢꓯꓼ ꓟꓬ ꓐꓯ ꓟ ꓠꓬ ꓬꓲ ꓫꓵꓻ ꓟꓽ ꓙꓳ ꓫꓵꓽ ꓮꓸ ꓫꓵ ꓡꓰ ꓬꓲ ꓢꓯꓸ ꓙꓳ ꓙꓳ ꓔ ꓟ ꓔꓯ ꓐꓯ ꓕꓲ ꓫꓵꓽ ꓥ꓿ ꓐꓴ ꓞꓶꓽ ꓡꓰ ꓬꓲ ꓢꓯꓸ ꓮꓸ ꓫꓵ ꓡꓰ ꓬꓲ ꓢꓯꓸ ꓬꓲ ꓢꓯꓸ ꓓꓰ ꓮ ꓕꓯ ꓥ ꓟꓲ ꓢꓯꓼ ꓐꓽ ꓡꓰ ꓠꓬꓲ ꓟꓽ ꓙꓳˍ ꓟ ꓕꓱ ꓟ ꓔꓯ ꓙꓽ ꓜꓲꓼ ꓠꓲ ꓠꓹ ꓟ ꓐꓱ ꓶ ꓠꓬ ꓮꓽ ꓠꓱ ꓟꓲ ꓠꓱ ꓕꓽ ꓬꓲ-ꓙꓲ ꓟꓵꓽ ꓗꓪ ꓐꓰ ꓓꓳ ꓡ ꓢꓴ ꓠꓬ ꓛꓲ ꓠꓲ ꓡꓰ ꓟꓽ ꓐꓲꓽ ꓡꓰ ꓐꓵ ꓞꓶꓽ ꓡꓰ ꓟꓽ ꓧꓽ ꓡꓰ ꓮꓸ ꓫꓵ ꓡꓰ ꓠꓲ 40 ꓘꓳꓼ ꓓꓱꓼ ꓙꓳˍ ꓥ ꓟꓲ ꓪꓴꓸ ꓡꓯꓼ ꓕꓲ ꓟꓽ ꓐꓲꓽ ꓬꓰ꓿ ꓳꓸ ꓟ ꓠꓽ ꓬꓲ ꓢꓯꓸ ꓒꓬꓱꓼ ꓡꓳ ꓫꓬꓼ ꓠꓯꓸ ꓥ꓿ ꓬꓲ ꓢꓯꓸ ꓕꓲ ꓧꓪꓹ ꓕꓲ ꓧꓪꓹ ꓓꓵꓽ ꓙꓽ ꓠꓬꓲ ꓕꓽ ꓤ ꓠꓱ ꓜꓽ ꓜꓽ ꓛꓲ ꓠꓲ ꓟ ꓠꓽ ꓞꓳ ꓟꓳꓽ 30 ꓘꓳꓼ ꓛꓲ ꓡꓳꓼ ꓡ ꓕꓽ ꓤ ꓠꓱ ꓛꓲ ꓠꓲ ꓟ ꓠꓽ ꓟꓽ ꓪꓴꓽ ꓡ ꓚꓬ ꓐꓯ ꓞꓳ ꓟꓳꓽ ꓓꓱꓼ ꓟꓽ ꓠ ꓡꓯ꓿ ꓪꓴꓸ ꓠꓬꓲ ꓛꓲ ꓠꓲ ꓡꓰ ꓪꓴꓽ ꓡ ꓬꓲ ꓢꓯꓸ ꓥ ꓟ ꓑꓶꓸ ꓓꓴ ꓕꓱ ꓡꓱ ꓕꓱ ꓡꓱ ꓕꓱ ꓡꓱ ꓗꓹ ꓫꓵꓽ ꓪꓴ-ꓢ ꓡꓳ ꓒꓱ ꓬꓲꓹ ꓓꓰꓽ ꓐꓱ ꓗꓪ ꓠꓽ ꓠꓲ ꓖꓳ ꓡꓱ ꓢꓯꓸ ꓔ ꓟ ꓢꓯꓼ ꓟꓬ ꓟꓳꓽ ꓡꓰˍ ꓟ ꓟꓽ ꓙꓳ ꓢꓯꓼ ꓐꓽ ꓡꓰˍ ꓟ ꓟꓽ ꓙꓳˍ ꓟ ꓗꓪ ꓐꓰ ꓓꓳ ꓡ ꓪ ꓡꓰꓳ꓿ ꓪꓴ-ꓢ ꓠꓲ ꓠꓬ ꓠꓴ ꓫꓵꓻ ꓥꓳ꓾ ꓢ-ꓓꓯ ꓠꓲ ꓠꓬ ꓟꓽ ꓫꓵ꓿ ꓢ-ꓓꓯ ꓐꓯ ꓘꓶꓽ ꓠ ꓠꓹ ꓗꓷ ꓕꓯ ꓫꓵꓻ ꓓꓴ ꓒꓬꓱꓼ ꓡꓳ꓿ ꓪꓴꓸ ꓡꓰ ꓥ ꓟ ꓑꓶꓸ ꓓꓴ ꓢ-ꓓꓯ ꓠꓬ ꓗꓶꓸ ꓒ ꓗꓶꓸ ꓢꓴ ꓥ ꓪ ꓐꓯˍ ꓟ ꓔꓯ ꓕꓱ ꓡꓱ ꓢꓷꓸ ꓪ ꓓꓻ ꓥ꓿ ꓗꓶꓸ ꓢꓴ ꓠꓽ ꓠꓲ ꓪꓴ-ꓢ ꓗꓪ ꓐꓰ ꓡꓻˍ ꓟ ꓟꓽ ꓥ꓾ ꓢ-ꓓꓯ ꓗꓪ ꓐꓰ ꓡꓻˍ ꓟ ꓥ ꓟ ꓑꓶꓸ ꓓꓴ ꓗꓶꓸˍ ꓟ ꓠꓬ ꓪꓴ-ꓢ ꓤ ꓠꓱ ꓐꓴ ꓠꓯꓸꓼ ꓗꓪ ꓮꓸ ꓔꓲꓸˍ ꓟꓲ ꓙꓳ ꓙꓲꓽ ꓟꓽ ꓙꓳ ꓐꓰ ꓢꓷꓸ ꓪ ꓓꓻˍ ꓡꓳ꓿ ꓔꓯ ꓥꓳꓽ ꓕꓲ ꓟ ꓓꓵꓽ ꓙ ꓠꓬꓹ ꓕꓯ ꓕꓲ ꓪ ꓔꓲ ꓕꓳ ꓶ 22 ꓕꓱ 6 ꓝꓲꓸ ꓗꓪ ꓐꓰ 9 ꓝꓲꓸ ꓗꓪ ꓛꓲ ꓡꓳꓸ ꓠꓬꓹ ꓕꓯ ꓕꓲ ꓪ ꓔꓲ 22 ꓕꓱ 6 ꓝꓲꓸ 9 ꓝꓲꓸ ꓗꓪ ꓛꓲ ꓡꓳꓸ ꓠꓬꓹ ꓕꓯ ꓕꓱ ꓡꓱ ꓡꓳꓸ ꓟꓳ ꓓ ꓥ꓿ ꓬꓹ-ꓧ ꓐꓯˍ ꓟ ꓠꓬ ꓬꓲ-ꓢꓷ-ꓡꓰ ꓪ ꓔꓲ ꓥ꓿ ꓬꓳ-ꓫꓬ-ꓩ ꓐꓯˍ ꓟ ꓠꓬ ꓬꓴ-ꓔ ꓪ ꓔꓲ ꓥ꓿ ꓬꓴ-ꓔ ꓪ ꓔꓲ ꓬꓳ-ꓫꓬ-ꓩ ꓟ ꓠꓬ ꓬꓲ-ꓢꓷ-ꓡꓰ ꓟꓵꓽ ꓗꓪ ꓗꓹ ꓬꓲ ꓕꓽ ꓬꓲ ꓪꓽ ꓖꓪ ꓙꓱ ꓡꓯꓽ ꓘꓳˍ ꓕꓯ ꓡꓽ ꓚꓸ ꓓꓳ ꓢꓲ ꓖꓪ ꓙꓱ ꓡꓯꓽ ꓘꓳˍ ꓕꓯ ꓡ ꓟꓳ ꓕꓶꓻ ꓡꓳ ꓒꓱ ꓟ ꓣꓳ ꓡꓳ ꓒꓱ ꓡꓯ꓿ ꓕꓱ ꓟ ꓩꓲ-ꓡꓲ-ꓫꓲ-ꓔꓲ ꓜꓴꓻ ꓟ ꓠꓲ ꓦꓴ ꓔꓯꓹ ꓬꓲ ꓥ꓿ ꓣꓳ ꓠꓬꓲ ꓟ ꓪꓽ ꓡꓯꓽ ꓘꓳ ꓢꓲ ꓡ ꓟꓳ ꓕꓶꓻ ꓡꓳ ꓒꓱ ꓔꓯ ꓦꓴ ꓔꓯꓹ ꓡ ꓠ ꓗꓹ ꓡꓳ ꓐꓰ ꓖꓪ ꓙꓱ ꓡꓯꓽ ꓘꓳˍ ꓕꓯ ꓥ ꓛꓲˍ ꓡꓳ ꓐꓯ ꓖꓶˍ ꓡꓳ꓿ ꓖꓳ ꓡꓱ ꓥ ꓟꓲ ꓣꓳ ꓪꓴ-ꓢ ꓔꓯ ꓧꓶꓸ ꓕꓯ ꓠ ꓠꓬꓲ ꓢꓲꓽ ꓡꓯ ꓐꓰ ꓬꓳ-ꓫꓬ-ꓩ ꓠꓲ ꓠꓬ ꓕꓱ ꓐꓯ ꓐꓷ꓿ ꓬꓴ-ꓔ ꓪ ꓔꓲ ꓟ ꓠꓲ ꓠꓽ ꓠꓲ ꓠ ꓠꓬꓲ ꓛꓲˍ ꓥꓳ꓿ ꓟꓷꓽ ꓠꓷꓹ ꓝꓸ ꓒ 400 ꓣꓳ ꓧꓳꓽ ꓔꓯꓹ ꓡ ꓢꓲ ꓠꓲ ꓮ ꓡꓲ ꓟ ꓡꓰ ꓝꓸ ꓡꓰ ꓠꓲ ꓧꓪꓸ ꓡꓰˍ ꓥꓳ꓾ ꓧꓪꓸ ꓡꓰˍ ꓥꓳ꓾ ꓧꓪꓸ ꓡꓰˍ ꓥꓳ ꓕꓱ ꓡꓱ ꓝꓸ ꓪ꓿ ꓬꓳ-ꓫꓬ-ꓩ ꓡꓰ ꓐꓯˍ ꓟ ꓠꓬ ꓮ ꓟꓶ ꓟꓷꓽ ꓠꓷꓹ ꓝꓸ ꓢꓴ ꓕꓲ ꓣꓳ ꓡꓰ ꓟꓽ ꓙꓳ ꓪ ꓐꓯ ꓕꓯ ꓠꓬ ꓮ ꓟꓶ ꓕꓲ ꓣꓳ ꓠꓽ ꓙꓳˍ꓿ ꓖꓳ ꓟ ꓠꓽ ꓥꓪ ꓐꓱ ꓶ ꓕꓯ ꓡꓰ ꓙꓲˍ ꓟ ꓟꓽ ꓝꓸ ꓖꓶ ꓡ ꓠꓬꓲ ꓐꓰ ꓬꓹ-ꓧ ꓕꓱ ꓡꓱ ꓐꓯ ꓪ ꓠꓬ ꓠꓯ ꓬꓲ-ꓢꓷ-ꓡꓰ ꓪ ꓔꓲ ꓬꓹ-ꓧ꓿ ꓖꓳ ꓟ ꓠꓬ ꓟꓲ-ꓘꓷ-ꓬ ꓐꓯˍ꓿ ꓟꓲ-ꓘꓷ-ꓬ ꓕꓱ ꓟ ꓠꓽ ꓥꓪ ꓔꓯ ꓠꓽ ꓠꓹ ꓕꓽ ꓡꓰ ꓔꓳꓹ ꓥꓪ ꓓꓰꓽ ꓫꓸ ꓕꓱ ꓥ꓾ ꓔꓳꓹ ꓥꓪ ꓓꓰꓽ ꓟꓷꓽ ꓠꓷꓹ ꓝꓸ ꓥ꓿ ꓕꓱ ꓟ ꓔꓯ ꓥꓪ ꓘꓴꓻ ꓡꓰ ꓘꓴꓻ ꓠꓲꓹ ꓟꓽ ꓫꓵ ꓐꓯ꓿ ꓮ ꓡꓲꓳ ꓐꓯ ꓠꓬ ꓬꓹ-ꓧ ꓠꓬ ꓬꓲ-ꓫꓲ-ꓑꓲ ꓧꓪ ꓢꓲ ꓠꓲ ꓑꓸ ꓡꓰ ꓢꓲˍ ꓐꓰ ꓬꓲ ꓫꓵꓽ ꓕꓶꓽ ꓢꓲ ꓟ ꓐꓬꓱꓽ ꓔꓯ ꓧꓳꓽ ꓪꓴꓸ ꓙꓰˍ ꓟ ꓑꓶꓸ ꓓꓴ ꓪꓴ-ꓢ ꓗꓪ ꓐꓰ ꓑ ꓕꓱ ꓡ ꓠꓬ ꓬꓹ-ꓧ ꓐꓱ ꓶ ꓠꓬ ꓛꓴꓽ ꓙꓳ ꓡꓯꓽ ꓘꓳˍ ꓟ ꓓꓰꓽ ꓗꓸ ꓧꓪ ꓡꓯꓽ ꓘꓳˍ ꓟ ꓓꓰꓽ ꓕꓱ ꓓꓳ ꓡꓳꓹ ꓬꓰ ꓠꓯ ꓥ꓿ ꓪꓴꓸ ꓠꓬꓲ ꓪꓴꓸ ꓣꓳ ꓟ ꓔꓯ ꓥ ꓘꓴꓻ ꓠꓲꓹ ꓟꓽ ꓫꓵˍ ꓕꓲ ꓐꓯ ꓣꓳ ꓟꓽ ꓥ ꓘꓴꓻ ꓠꓬꓲ ꓢꓲ ꓬꓹ ꓟꓲ-ꓘꓷ-ꓬ ꓠꓲ ꓝꓸ ꓟ ꓠꓽ ꓠꓲ ꓮ ꓟꓶ ꓠꓴ ꓠꓬ ꓖꓳ ꓗꓪ ꓛꓴꓽ ꓙꓳ ꓢꓴ ꓔꓯ ꓓꓶꓽ ꓡꓯꓽ ꓘꓳˍ ꓥꓳ ꓐꓯ ꓠꓬ ꓠꓴ ꓔꓯ ꓠꓬ ꓧꓳ ꓖꓳ ꓥꓳ ꓪ ꓡꓰ ꓐꓰ ꓠꓲ ꓢꓰꓼ ꓟꓶ ꓝꓲ ꓠꓹ ꓟ ꓥꓳ ꓔꓯꓹ ꓓꓴ ꓬꓰ ꓪ꓿ ꓟꓽ ꓔꓱꓹˍ ꓟ ꓟꓷꓽ ꓠꓷꓹ ꓝꓸ ꓢꓴ ꓠꓲ ꓥ ꓟꓲ 400 ꓣꓳ ꓟ ꓠꓲ ꓥ ꓟꓲ ꓕꓲ ꓝꓸ ꓢꓲ ꓠꓲ ꓛꓴꓽ ꓙꓳ ꓢꓴ ꓡꓯꓼ ꓒꓯꓹ ꓗꓪ ꓫꓵꓻ ꓝꓲ ꓠꓹ ꓟ ꓐꓱ ꓶ ꓠꓴ ꓔꓯ ꓕꓱ ꓡꓱ ꓬꓰ ꓗꓷ ꓪ ꓐꓰ ꓐꓯ ꓖꓶˍ ꓡꓳ꓿ ꓪꓴꓸ ꓕꓯ ꓕꓱ ꓕꓲ ꓟ ꓕꓽ ꓡꓰ ꓣꓳ ꓔꓯ ꓧꓪꓸ ꓡꓰ ꓙꓱꓹ ꓟꓽ ꓝꓸ ꓖꓶ ꓡ꓿ 400 ꓣꓳ ꓟ ꓡꓰ ꓧꓪꓸ ꓡꓰ ꓙꓱꓹ ꓝꓸ ꓔ ꓢꓲ ꓠꓲ ꓕꓲ ꓣꓳˍ ꓟ ꓟꓽ ꓕꓱ ꓟ ꓬꓲ ꓖ ꓡꓰ ꓟꓽ ꓥ ꓫꓵꓽ꓿ ꓐꓱ ꓓꓪ ꓐꓱ ꓔ ꓬꓲꓻ ꓙꓬ ꓕꓲ ꓘꓶꓽ ꓘꓶꓽ ꓖꓶ ꓓꓳ ꓜꓽ ꓕꓽ ꓖꓶ ꓜꓽ ꓥꓪ ꓬꓲꓼ ꓡ ꓕꓽ ꓢ ꓔꓯ ꓟꓸ ꓠꓲ ꓐꓯˍ ꓣꓳ꓿ ꓪ ꓔꓲꓳ ꓠꓴ ꓝꓮꓲ ꓕꓲ ꓧꓪꓸ ꓕꓲ ꓗꓪ ꓡ ꓛꓲ ꓡ ꓟ ꓥꓪ ꓠꓬ ꓪꓴ-ꓢ ꓟꓷꓽ ꓠꓷꓹ ꓝꓸ ꓢꓴ ꓟꓽ ꓥ ꓪ ꓐꓰ ꓐꓯ ꓖꓶˍ ꓡꓳ꓿ ꓖꓳ ꓕꓯ ꓖꓳ ꓕꓲ ꓧꓪꓸ ꓟ ꓟꓯꓼ ꓓꓶꓽ ꓡꓯꓽ ꓘꓳ ꓗꓸ ꓕꓯ ꓫꓵꓻ ꓡꓲ ꓬꓰ ꓟꓯꓼ ꓤ ꓖꓴ ꓡꓯꓸ ꓤ ꓕꓲ ꓟ ꓠꓲ ꓮꓸ ꓫꓵꓹ ꓖ ꓟꓽ ꓥ ꓥ ꓔꓳ ꓔꓳ ꓠꓬꓲꓽ ꓟ ꓑꓶꓹ ꓤ ꓠꓬꓲꓽ ꓟ ꓑꓶꓹ ꓐꓯ ꓓꓴ ꓟ ꓕꓲ ꓫꓵꓻ ꓕꓲ ꓫꓵꓻ ꓔꓳ ꓫꓵꓽ ꓚꓬ ꓚꓱꓹ ꓟ ꓑꓶꓽ ꓙꓳ ꓢꓲ ꓬꓳꓸ ꓓꓵ ꓠꓬꓲꓽ ꓝꓸ ꓦ ꓢꓲ ꓑꓶꓽ ꓩꓴ ꓡ ꓕꓽ ꓬꓹ-ꓧ ꓟꓯꓼ ꓶ ꓖꓪꓽ ꓓꓵꓽ ꓗꓪ ꓞꓳ ꓡꓰ ꓢꓲ ꓠꓲ ꓕꓲ ꓠꓬꓲ ꓗꓹ ꓕꓽ ꓟꓶ ꓘꓶꓻ ꓠꓽ ꓫꓵꓻ ꓐꓯ ꓡꓯ ꓥ꓿ ꓪꓴꓸ ꓡꓰ ꓫꓵꓻ ꓠꓽ ꓟ ꓪꓴ-ꓢ ꓠꓲꓹ ꓪꓴꓸ ꓡꓰ ꓬꓰ ꓐꓷ꓿ ꓕꓱ ꓟ ꓫꓵꓽ ꓪꓴꓸ ꓠꓬꓲ ꓥ ꓡ ꓗꓶꓸ ꓟ ꓟꓷꓽ ꓠꓷꓹ ꓝꓸ ꓢꓴ ꓠꓬ ꓡꓲ ꓦꓬꓼ ꓣꓳ ꓔꓱꓹ ꓟ ꓟꓷꓽ ꓠꓷꓹ ꓝꓸ ꓢꓴ ꓠꓬ ꓟꓲ ꓘꓶꓻ ꓬꓯꓼ ꓕꓲ ꓣꓳ ꓡꓰ ꓕꓱ ꓡꓱ ꓗꓷ ꓡꓰ ꓐꓷ꓿ ꓪꓴꓸ ꓠꓬꓲ ꓢ-ꓓꓯ ꓗꓪ ꓐꓰ ꓡꓻ ꓟ ꓠꓬ ꓢ-ꓓꓯ ꓠꓬ ꓗꓶꓸ ꓢꓴ ꓔꓱꓹ ꓢꓴ ꓟꓽ ꓥ꓿ ꓔꓱꓹ ꓟ ꓡꓰ ꓐꓰ ꓗꓹ ꓥ ꓟꓲ ꓗꓶꓸ ꓥꓳ꓿ ꓔꓯ ꓥꓳ ꓕꓲ ꓟ ꓓꓵꓽ ꓙ ꓕꓯ ꓧꓳꓺ ꓖꓳꓼ ꓠꓬ ꓖꓳꓼ ꓖꓳ ꓗꓹ ꓡꓳ꓿ ꓖꓳ ꓡꓱ ꓥ ꓟꓲ ꓖꓳꓼ ꓖꓳ ꓗꓹ ꓟ ꓔꓯ ꓟꓽ ꓟꓳꓻ ꓠꓹ ꓟ ꓐꓱ ꓶ ꓠꓬ ꓬꓲ ꓓꓯꓽ ꓢ ꓗꓪ ꓔꓵꓸ ꓓꓴ ꓪꓴꓻ ꓐꓵꓽ ꓥ ꓡ ꓮꓸ ꓫꓵ ꓥ ꓡ ꓬꓲ ꓜꓽ ꓕꓲ ꓫꓵꓽ ꓗꓷ ꓔ ꓕꓽ ꓠꓬ ꓥꓪ ꓠꓬ ꓜꓽ ꓙꓲˍ ꓡꓳ ꓐꓯ ꓢꓲ ꓜꓽ ꓕꓽ ꓪꓴꓻ ꓡꓰˍ ꓟ ꓡꓰ ꓐꓰ ꓢ-ꓓꓯ ꓠꓽ ꓠꓲ ꓟꓲ ꓠꓯ ꓞꓳ ꓤ ꓪꓽ ꓜꓽ ꓔꓯ ꓥ ꓠꓽ ꓥ ꓪ ꓡꓰ ꓗꓹ ꓟꓽ ꓥ ꓠꓽ ꓟꓽ ꓥ ꓪ ꓡꓰ ꓗꓹ ꓥ ꓟ ꓫꓱꓸ ꓐꓯ ꓢꓲ ꓠꓲ ꓣꓳ ꓗꓷ ꓠꓬ ꓞꓳ ꓡꓰ ꓚꓱꓹ ꓗꓶꓸ ꓢꓴ ꓮꓸ ꓓꓯꓽ ꓐꓰ ꓲ ꓪꓽ ꓥ ꓟꓲ ꓐꓯ ꓘꓶꓽ ꓔꓯ ꓠ ꓠꓽ ꓗꓷ ꓟ ꓑꓶꓸ ꓓꓴ ꓢꓯꓼ ꓟꓬ ꓬꓲ ꓓꓰꓽ ꓐꓱ ꓗꓪ ꓐꓰ ꓖꓼ ꓓꓳ ꓠ ꓗꓷ ꓡꓰ ꓪ꓿ ꓕꓱ ꓟ ꓠꓬ ꓗꓶꓸ ꓘꓶꓽ ꓫꓸ ꓕꓱˍ ꓟ ꓥ ꓡꓳ꓿ ꓟ-ꓕꓲ-ꓕꓳ ꓶ 5 ꓕꓱ 37 ꓝꓲꓸ ꓗꓪ ꓣꓳ ꓔꓯ ꓬꓰ-ꓢꓴ ꓡꓰ ꓟꓸ ꓖꓶ ꓡ ꓕꓯ ꓠꓴ ꓠꓬ ꓥ ꓠꓬ ꓥ ꓡꓳ꓾ ꓟꓽ ꓥ ꓠꓬ ꓟꓽ ꓥ ꓐꓯ ꓕꓱ ꓡꓯꓼ ꓡꓰ ꓐꓯ ꓕꓱ ꓟ ꓓꓯꓽ ꓢ ꓕꓲ ꓘꓶꓹ ꓕꓽ ꓐꓯ꓿ ꓖꓳ ꓟ ꓓꓯꓽ ꓢ ꓐꓯ ꓥꓳ ꓐꓯ ꓠꓬ ꓥꓶˍ ꓟ ꓖꓳ ꓕꓲ ꓣꓳ ꓔꓯ ꓐꓰ ꓡꓻ ꓟ ꓥ ꓡꓳ ꓐꓰ ꓐꓳ ꓔ ꓡꓳ꓿ ꓠꓲꓽ ꓬꓰ ꓐ ꓡ ꓟ ꓢ ꓟ ꓕꓲ ꓟ꓾ ꓢ ꓟ ꓕꓲ ꓟ ꓠꓬ ꓓꓵꓽ ꓙꓽ ꓟꓶ ꓓꓴ ꓬꓰ ꓐ ꓡ ꓡꓳ꓿ ꓓꓳ ꓙꓰ ꓕꓳ ꓶ 7 ꓕꓱ 12 ꓝꓲꓸ ꓗꓪ ꓯ-ꓣꓷ ꓙꓽ ꓥꓳꓽ ꓟ ꓟꓲ ꓠꓬ ꓗꓪ ꓡꓳ ꓩꓴ ꓗꓷ ꓠꓬ ꓩꓴ ꓑꓶꓸ ꓡ ꓢꓲ ꓠꓲ ꓖꓲ ꓡꓲ ꓤ ꓖꓲ ꓡꓲ ꓖꓲ ꓣꓳ ꓙꓳ꓿ ꓮ ꓕꓽ ꓬꓲ-ꓙꓲ ꓟꓵꓽ ꓗꓪ ꓔꓬ ꓟ ꓠꓲꓽ ꓒ ꓙꓽ ꓥꓳꓽ ꓕꓲ ꓒꓵꓽ ꓟ ꓖꓶ ꓠꓲ ꓠꓴ ꓙꓽ ꓥꓳꓽ ꓟ ꓡꓳ ꓩꓴ ꓡ ꓩꓴ ꓑꓶꓸ ꓡ ꓥꓪ ꓙꓽ ꓥꓳꓽ ꓟ ꓡꓳ ꓩꓴ ꓡ ꓩꓴ ꓔꓲ ꓩꓴ ꓔꓲ ꓩꓴ ꓓꓰ ꓒꓵꓽ ꓡꓰ ꓖꓳ ꓙꓳ꓿ ꓮ ꓑ ꓬꓲ ꓟꓶꓽ ꓗꓪ ꓡꓰ ꓗꓹ ꓬꓰ ꓐꓯ ꓟꓳ-ꓫꓲ ꓙꓽ ꓥꓳꓽ ꓟ ꓠꓲ ꓩꓴ ꓟ ꓠꓲ ꓓꓰꓽ ꓟ ꓖꓱ ꓠꓲ ꓠꓬꓲꓽ ꓟ ꓖꓱ ꓠꓲ ꓢ ꓟ ꓖꓱ ꓠꓲ ꓮꓽ ꓙꓵ ꓡꓱꓸ ꓠꓬ ꓖꓱ ꓖꓳ ꓡꓳ꓿ ꓬꓲ ꓟꓶ ꓗꓪ ꓙꓳ ꓛꓲꓽ ꓢꓲ ꓣꓱꓽ ꓢꓲ ꓠꓲ ꓕꓱ ꓡꓱ ꓕꓯ ꓔꓴ ꓩꓴ ꓡ ꓕꓽ ꓮ ꓣꓱꓽ ꓙꓽ ꓥꓳꓽ ꓕꓲ ꓕꓶˍ ꓠꓲꓽ ꓒ ꓙꓽ ꓥꓳꓽ ꓕꓲ ꓜꓴꓻ ꓟ ꓗꓪ ꓖꓬ ꓡꓰ ꓚꓬꓹ ꓟꓽ ꓠ ꓒꓲꓼ ꓬꓲ ꓖꓴ ꓪ꓿ ꓮꓳ ꓟ ꓠꓬ ꓓꓳ ꓙꓰ ꓕꓳ ꓶ 7 ꓕꓱ 12 ꓝꓲꓸ ꓗꓪ ꓐꓳ ꓔ ꓥ꓿ ꓢ-ꓓꓯ ꓠꓲ ꓬꓰˍ ꓟ ꓠꓬ ꓓꓵꓽ ꓙꓽ ꓟꓶ ꓓꓴ ꓬꓰ ꓐ ꓡ ꓥ ꓐꓯˍ ꓟ ꓬꓲ ꓟꓸ ꓟꓲꓽ ꓥ꓿ ꓢꓷꓸ ꓡꓰ ꓓꓴ ꓓꓵꓽ ꓙ ꓟꓶ ꓓꓴ ꓒꓲꓸ ꓩꓴ ꓓꓴ ꓬꓰ ꓐ ꓡ ꓥ ꓙꓳ꓿ ꓬꓲꓻ ꓙꓬ ꓔꓯ ꓫꓵꓽ ꓑꓶꓸ ꓡꓰ ꓝꓲˍ ꓡꓳ꓿ ꓓꓳ ꓙꓰ ꓕꓳ ꓶ 7 ꓕꓱ 22 ꓝꓲꓸ ꓗꓪ ꓮꓸ ꓣꓳ ꓐꓴ ꓠꓲ ꓙꓽ ꓥꓳꓽ ꓗꓪ ꓙꓳ ꓬꓲꓻ ꓙꓬ ꓟ ꓔꓯ ꓫꓵꓽ ꓑꓶꓸ ꓡꓰ ꓝꓲ ꓕꓽ ꓠꓲꓽ ꓒ ꓕꓲ ꓜꓴꓻ ꓟ ꓖꓶ ꓙꓽ ꓥꓳꓽ ꓗꓪ ꓙꓳ ꓫꓵꓽ ꓑꓶꓸ ꓡꓰ ꓝꓲˍ ꓙꓳ꓿ ꓖꓳ ꓡꓱ ꓥ ꓟꓲ ꓮꓸ ꓣꓳ ꓐꓴ ꓠꓲ ꓑꓶꓸ ꓡꓰ ꓝꓲˍ ꓟ ꓠꓬ ꓠꓲ ꓡꓳ ꓠꓯ ꓣꓱꓽ ꓮꓽ ꓙꓵ ꓫꓵꓽ ꓕꓲ ꓦꓲ ꓘꓴꓽ ꓗꓷ ꓔ ꓟ ꓡꓳ ꓗꓪ ꓗꓷ ꓔ ꓟ ꓮꓽ ꓙꓵ ꓫꓵꓽ ꓕꓲ ꓮꓸ ꓫꓵ ꓡꓰ ꓓꓳꓹ ꓟꓽ ꓙꓵ ꓗꓷ ꓡꓰꓳ ꓙꓳ꓿ ꓠꓲꓽ ꓒ ꓠꓬ ꓬꓲ ꓕꓲ ꓚꓳ ꓡꓳ ꓡꓳ ꓗꓪ ꓪꓴꓸ ꓡꓰ ꓬꓰ ꓐ ꓡ ꓥ ꓙꓳ꓿ ꓝꓮꓲ ꓟꓲꓽ ꓦꓲ ꓕꓳ ꓥꓳꓽ ꓙꓱꓼ ꓡ ꓝꓲ ꓐ ꓡ ꓡꓳ꓿ ꓬꓳ-ꓐꓲ ꓕꓳ ꓶ 1 ꓕꓱ 19 ꓝꓲꓸ ꓗꓪ ꓬꓳ-ꓐꓲ ꓬꓲ ꓤ ꓮꓸ ꓒꓴ ꓦꓲ ꓗꓪ ꓜꓽ ꓠꓬꓲ ꓓꓳꓻ ꓠꓬꓲ ꓬꓰ ꓔꓬ ꓕꓯ ꓡꓲ ꓛꓲ ꓟꓲꓽ ꓦꓲ ꓕꓳ ꓥꓳꓽ ꓓꓽ ꓟ ꓙꓱꓼ ꓡ ꓝꓲ ꓠꓲ ꓦꓲ ꓟ ꓬꓲ ꓧꓶꓽ ꓟꓲꓽ ꓦꓲ ꓪꓳꓻ ꓡꓳ ꓟ ꓠꓲ ꓙꓱꓼ ꓡ ꓕꓯ ꓮꓽ ꓙꓵ ꓔꓲꓸ ꓫꓵꓽ ꓖꓴ ꓪ ꓥ ꓕꓲ ꓣꓳ ꓕꓲ ꓜꓰꓻ ꓡꓰ ꓪ ꓐꓱ ꓡꓯ ꓥ꓿ ꓠꓲꓽ ꓠꓬ ꓟꓲꓽ ꓦꓲ ꓔꓯ ꓝꓲ ꓐ ꓡ ꓡꓳ꓿ ꓙꓱꓼ ꓡ ꓝꓲ ꓐ ꓡ ꓡꓳ꓿ ꓬꓲꓻ ꓡꓯꓼ ꓟꓲ ꓬꓲꓻ ꓙꓬ ꓔꓯˍ ꓟꓲ ꓓꓶꓽ ꓡ ꓝꓲ ꓐ ꓡ ꓡꓳ꓿ ꓝꓮꓲ ꓠꓬ ꓡꓴꓽ ꓘꓹ ꓕꓳ ꓶ 8 ꓕꓱ 22꓾ 25 ꓝꓲꓸ ꓗꓪ ꓬꓰ-ꓢꓴ ꓦꓬꓼ ꓠꓬꓲ ꓗꓪ ꓥ ꓟꓲ ꓖ-ꓡꓲ-ꓡꓲ ꓬꓲ ꓡꓴꓽ ꓐꓱꓽ ꓗꓳ ꓐꓽ ꓢꓲ ꓗꓪ ꓙꓰˍ ꓕꓯ ꓬꓲꓻ ꓡꓯꓼ ꓟꓲ ꓬꓲꓻ ꓧꓪꓸ ꓓꓽ ꓟ ꓓꓶꓽ ꓡ ꓝꓲ ꓢꓲ ꓠꓬꓲ ꓡꓲ ꓮꓽ ꓡ ꓐꓬ ꓡꓰ ꓖꓴ ꓛꓳꓽ ꓒꓯꓹ ꓐꓴ ꓠꓬ ꓙꓳꓺ ꓠꓲ ꓮ ꓡꓲ ꓡꓰ ꓬꓰ ꓟꓽ ꓠ ꓗꓷ ꓡꓰ ꓪ ꓙꓳ꓿ ꓪꓴꓸ ꓟ ꓠꓬ ꓠꓲꓽˍ ꓟꓲ ꓬꓰ ꓐ ꓡ ꓟ ꓮꓸ ꓔꓳꓸ ꓞꓰꓻ ꓡ ꓝꓲ ꓐ ꓡ ꓡꓳ꓿ ꓬꓳ-ꓐꓲ ꓕꓳ ꓶ 1 ꓕꓱ 16 ꓝꓲꓸ ꓗꓪ ꓟꓴꓽ ꓗꓪ ꓗꓪ ꓐꓰ ꓮꓸ ꓔꓳꓸ ꓞꓰꓻ ꓡ ꓢꓲ ꓠꓲ ꓚꓳ ꓑꓸ ꓪꓴꓽ ꓙꓵꓽ ꓛꓴ ꓖꓳ ꓡꓰ ꓪ ꓥꓪ ꓕꓲ ꓣꓳˍ ꓓꓰꓽ ꓜꓰꓻ ꓡꓳ ꓫꓵꓽ ꓥ ꓐꓰ ꓠꓲ ꓬꓳ-ꓐꓲ ꓔꓯ ꓐꓯ ꓟꓸ ꓡ꓿ ꓠꓲꓽ ꓠꓬ ꓟꓴꓽ ꓗꓪ ꓗꓪ ꓐꓰ ꓮꓸ ꓔꓳꓸ ꓞꓰꓻ ꓡ ꓝꓲ ꓐ ꓡ꓿ ꓖꓳ ꓡꓱ ꓥ ꓟꓲ ꓘꓹ ꓟꓵ ꓡꓱ ꓪꓽ ꓚꓲ ꓗꓪ ꓬꓲ-ꓡꓲ-ꓬ ꓐꓰ ꓠꓲꓽ ꓒ 450 ꓣꓳ ꓜꓻ ꓔꓯ ꓡꓯꓽ ꓘꓳˍ ꓕꓯ ꓮꓸ ꓔꓳꓸ ꓟꓽ ꓞꓰꓻ ꓡ꓿ ꓮꓸ ꓫꓵ ꓪꓴꓸ ꓠꓬꓲ ꓠꓴ ꓞꓰꓻ ꓗꓴꓸ ꓖꓶ ꓠꓴ ꓬꓰ ꓟꓽ ꓓ ꓐꓰ ꓪꓴ-ꓢ ꓠꓲ ꓐꓯ ꓕꓯ ꓬꓲ ꓬꓰ ꓟꓽ ꓠꓺ ꓡꓯ ꓥ꓿ ꓕꓱ ꓗꓪ ꓠꓬ ꓠꓲꓽ ꓥ ꓟꓲ ꓮꓸ ꓔꓳꓸ ꓞꓰꓻ ꓡ ꓝꓲˍ ꓟ ꓠꓬ ꓬꓳ-ꓐꓲ ꓕꓳ ꓶ 1 ꓕꓱ 16 ꓝꓲꓸ ꓗꓪ ꓠꓬ ꓮꓸ ꓔꓳꓸ ꓡꓰ ꓚꓳ ꓑꓸ ꓙꓵꓽ ꓕꓯ ꓛꓴ ꓖꓴ ꓡꓰ ꓝꓲˍ ꓥ꓿ ꓥ ꓡꓳ꓿ ꓖꓳ ꓡꓱ ꓥ ꓟ ꓑꓶꓸ ꓓꓴ ꓠꓲꓽ ꓠꓬ ꓓꓵꓽ ꓙꓽ ꓟꓶ ꓓꓴ ꓢꓷꓸ ꓡꓰ ꓓꓴ ꓬꓲ ꓫꓵꓽ ꓬꓲ ꓙꓵꓽ ꓬꓰ ꓐ ꓡ ꓟ ꓮꓽ ꓠꓱ ꓗꓪˍ ꓟꓲ ꓕꓱ ꓡꓱ ꓬꓰ ꓐ ꓡ꓾ ꓠꓬꓲꓸ ꓟꓲ ꓣꓳ ꓦꓬꓼ ꓠꓬꓲ ꓗꓪˍ ꓟꓲ ꓕꓱ ꓡꓱ ꓬꓰ ꓐ ꓡ꓿ ꓢꓷꓸ ꓡꓰ ꓓꓴ ꓙꓳˍ ꓕ ꓑꓳꓸ ꓓꓵꓽ ꓙꓽ ꓟꓶ ꓓꓴ ꓥ ꓕ ꓑꓳꓸ ꓗꓪ ꓪꓴ-ꓢ ꓗꓪ ꓐꓰ ꓡꓻ ꓡꓳ ꓟꓽ ꓥ ꓐꓯˍ ꓟ ꓔꓯˍ ꓟꓲ ꓚꓵꓸ ꓔ ꓠ ꓗꓹ ꓥ꓿ ꓡꓲꓸ ꓟ ꓕꓲ ꓟ ꓠꓲꓽ ꓬꓰ ꓐ ꓡ ꓟ ꓡꓲꓸ ꓟ ꓕꓲ ꓟ ꓠꓬ ꓡ ꓞꓳ ꓗꓳꓸ ꓓꓵꓽ ꓗꓪ ꓓꓵꓽ ꓐ ꓡ ꓡꓳ꓿ ꓡ ꓞꓳ ꓔꓯ ꓫꓸ ꓜꓲ ꓡꓰ ꓝꓲˍ ꓡꓳ꓿ ꓟ-ꓘꓳ 9 ꓕꓱ 14 ꓝꓲꓸ ꓗꓪ ꓐꓰ 27 ꓝꓲꓸ ꓗꓪ ꓛꓲ ꓥ ꓟꓲ ꓟꓶ ꓐꓳꓽ ꓠꓲꓽ ꓓꓵꓽ ꓞꓹ ꓥ꓿ ꓛꓳꓽ ꓒꓯꓹ ꓐꓴ ꓮ ꓡꓲ ꓖꓼ ꓡꓰ ꓠꓲꓽ ꓖꓳ ꓟ ꓓꓳ ꓡ ꓟꓽ ꓫꓳ꓿ ꓞꓳ ꓟꓶ ꓫꓸ ꓪ ꓕꓱ ꓟꓽ ꓠ ꓠꓸ ꓑꓳ ꓠꓸ ꓑꓳ ꓐꓳ ꓔꓳꓸ ꓫꓵꓽ ꓠꓲꓽ ꓕꓲ ꓟ ꓓꓵꓽˍ ꓐꓷ꓿ ꓬꓰ-ꓢꓴ ꓛꓳꓽ ꓒꓯꓹ ꓐꓴ ꓔꓯ ꓧꓳꓽ ꓡ ꓢꓲ ꓠꓲ ꓖꓼ ꓝꓲ ꓖꓼ ꓟꓲ ꓖꓼ ꓓꓳ ꓟꓽ ꓘꓴ꓿ ꓪ ꓕꓯ ꓗꓸ ꓠꓯꓸ ꓬꓰ-ꓢꓴ ꓡꓳ ꓟꓸ ꓒꓳ ꓠꓴ ꓛꓳꓽ ꓒꓯꓹ ꓐꓴ ꓔꓯ ꓖꓼ ꓝꓲ ꓖꓶ ꓬꓲ ꓪꓽ ꓖꓼ ꓓꓳ ꓟꓽ ꓘꓴ ꓐꓯ ꓕꓯ ꓬꓰ-ꓢꓴ ꓠꓲ ꓐꓯ ꓠꓬ ꓖꓼ ꓩꓴ ꓟꓶ ꓐꓴꓽ ꓠꓲꓽ ꓔꓯ ꓖꓼ ꓩꓴ ꓡ꓾ ꓫꓸ ꓕꓱ ꓠ ꓡ꓾ ꓑ ꓙꓽ ꓡ꓾ ꓜꓻ ꓜꓽ ꓡ꓾ ꓗꓹ ꓛꓲ ꓛꓲ ꓗꓹ ꓡꓰꓳ꓿ ꓦꓬꓼ ꓑ ꓪꓴꓸ ꓗꓪ ꓙꓳ ꓓꓳ ꓡ ꓛꓳꓽ ꓒꓯꓹ ꓐꓴ ꓗꓪ ꓛꓲ ꓡ ꓬꓲ ꓗꓴ ꓤ ꓕꓲ ꓗꓴ ꓗꓪ ꓛꓲ ꓡ ꓕꓽ ꓢꓲ ꓠꓲ ꓟꓸ ꓒꓳ ꓠꓲꓽ ꓕꓱ ꓟ ꓔꓯ ꓥꓪ ꓠꓴꓽ ꓮ ꓡꓲ ꓔ ꓠꓲ ꓖꓼ ꓓꓳ ꓟꓽ ꓐ ꓡ ꓡ ꓐꓰ ꓠ ꓠꓬꓲ ꓕꓯ ꓬꓰ-ꓢꓴ ꓠꓲ ꓐꓯ ꓖꓶˍ ꓟ ꓠꓬ ꓕꓱ ꓡꓱ ꓫꓵꓽ ꓔꓯ ꓠꓬ ꓜꓽ ꓓꓴ ꓚꓵꓸ ꓢꓲ ꓪꓽ ꓘꓴˍ ꓟ ꓗꓪ ꓐꓰ ꓟꓽ ꓥ ꓠꓬ ꓬꓲ ꓟꓽ ꓓꓳ ꓡ꓿ ꓝꓴꓲ ꓬꓲ ꓜꓽ ꓓꓴ ꓚꓵꓸ ꓪꓽ ꓘꓴ ꓪꓴꓸ ꓕꓽ ꓢꓲ ꓓꓳ ꓡ ꓥ ꓐꓰ ꓬꓰ-ꓢꓴ ꓡꓰ ꓕꓱ ꓡꓱ ꓐꓯ ꓖꓶˍ ꓐꓷ꓿ ꓖꓳ ꓠꓬꓲ ꓠꓲꓽ ꓥ ꓟꓲ ꓪꓽ ꓘꓴ ꓢꓲ ꓓꓳ ꓣꓳ ꓫꓵꓽ ꓣꓳ ꓟꓳꓻ ꓕꓲ ꓖꓼ ꓘꓰꓹ ꓣꓳ ꓫꓵꓽ ꓟꓽ ꓓ ꓟꓽ ꓢ ꓜꓽ ꓓꓴ ꓚꓵꓸ ꓢꓲ ꓪꓽ ꓘꓴ ꓠ ꓔꓳꓸ ꓫꓵꓽˍ ꓟꓲ ꓮꓽ ꓠꓱ ꓗꓪˍ ꓟꓲ ꓙꓳ ꓠꓬꓲˍ ꓐꓷ꓿ ꓖꓳ ꓡꓱ ꓥ ꓟ ꓑꓶꓸ ꓓꓴ ꓠꓲꓽ ꓠꓬ ꓡꓽ ꓞꓳ ꓗꓳ ꓓꓱꓽ ꓗꓪ ꓓꓵꓽ ꓡ ꓢꓲ ꓠꓲ ꓡꓽ ꓞꓳ ꓔꓯ ꓫꓸ ꓙꓵ ꓡꓰ ꓝꓲˍ ꓐꓷ꓿ ꓡꓴꓽ ꓘꓹ ꓕꓳ ꓶ 8 ꓕꓱ 26 29 ꓝꓲꓸ ꓗꓪ꓾ ꓡꓴꓽ ꓘꓹ 8 ꓕꓱ 26 29 ꓝꓲꓸ ꓗꓪ ꓡꓳꓸ ꓠꓬꓹ ꓕꓯ ꓖꓶ-ꓡ-ꓢꓲ-ꓠꓲ ꓡꓱꓼ ꓜꓴ ꓐꓬꓼ ꓗꓪ ꓠꓲꓽ ꓓꓵꓽ ꓞꓹ ꓟ ꓞꓳ ꓑꓸ ꓤ ꓕꓲ ꓣꓳ ꓙꓳ꓿ ꓖꓳ ꓗꓪ ꓮꓽ ꓟ ꓡꓰ ꓙ ꓖꓴ ꓖꓳ ꓕꓲ ꓛꓱꓽ ꓗꓪ ꓙꓰ ꓟꓽ ꓑꓶꓸ꓿ ꓡ ꓕ ꓕꓯ ꓠꓬꓲ ꓡ ꓕ ꓐꓯˍ ꓟ ꓡ ꓣꓳ ꓠꓽ ꓬꓲꓼ ꓟꓬ ꓡꓰ ꓟꓽ ꓘꓳ꓾ ꓥꓪ ꓡꓰ ꓟꓽ ꓟꓳꓻ ꓚꓳ꓿ ꓟꓶ ꓡ ꓫꓵꓹ ꓓꓰ ꓢꓲ ꓢ ꓔꓯ ꓟꓳꓻ ꓟꓳꓻ ꓚꓳˍ ꓟꓽ ꓥ ꓠꓬ ꓡ ꓕ ꓐꓯˍ ꓟ ꓠꓬ ꓟꓲ ꓠꓯ ꓕꓯ ꓔꓶꓸ ꓩꓴ ꓡꓳꓹ ꓣꓱꓽ ꓙꓳ ꓠꓴ ꓙꓴꓽ ꓓꓽ ꓟ ꓗꓪ ꓙꓳ ꓡꓵꓺ ꓟꓽ ꓠ ꓠꓹ ꓪꓴꓸ ꓗꓪ ꓙꓳ ꓪꓴꓸ ꓡꓰ ꓕꓯ ꓩꓴ ꓡ꓿ ꓕꓱ ꓡꓱ ꓩꓴ ꓡ ꓕꓽ ꓡ ꓕ ꓠꓬ ꓕꓯ ꓡꓰ ꓠꓲ ꓠꓲꓽ ꓟ ꓠꓬ ꓮꓽ ꓒꓶꓽ ꓓꓳ ꓡ꓿ ꓧꓳ ꓛꓲ ꓠꓬ ꓠꓬ ꓞꓳꓹ ꓡꓰ ꓠꓲ ꓮꓽ ꓔꓳ ꓞꓳꓹ ꓓꓳ ꓡ꓿ ꓞꓰꓻ ꓡ ꓧꓳ ꓛꓲ ꓠꓬ ꓚꓲ ꓚ ꓤ ꓡꓰ ꓐꓯ ꓒꓶꓽ ꓘꓯꓼ ꓐꓯ ꓠꓲ ꓗ ꓡꓳ ꓫꓵꓽ ꓖꓶ-ꓡ-ꓢꓲ-ꓠꓲ ꓡꓱꓼ ꓜꓴ ꓐꓬꓼ ꓗꓪ ꓕꓱ ꓡꓱ ꓔꓬ꓿ ꓬꓰ-ꓢꓴ ꓖꓳ ꓗꓪ ꓗꓳꓸ ꓬꓯꓼ ꓕꓯ ꓠꓽ ꓪꓴ-ꓢ ꓬꓰˍ ꓐꓰ ꓬꓰ-ꓢꓴ ꓥꓪ ꓠꓴꓽ ꓫꓸ ꓙꓵ ꓝꓲꓸ ꓟꓽ ꓛꓵꓽ ꓢꓲꓽ ꓡꓰ ꓮꓸ ꓫꓵ ꓪꓴꓸ ꓠꓬꓲ ꓠꓴ ꓔꓯ ꓗꓪ ꓡꓻ ꓡ꓾ ꓥꓪ ꓠꓴꓽ ꓔꓯ ꓫꓸ ꓙꓵ ꓝꓲˍ ꓐꓰ ꓡꓻ ꓥꓳ ꓪꓰ ꓐꓰ ꓐꓯ ꓖꓶˍ ꓡꓳ꓿ ꓬꓰ-ꓢꓴ ꓡꓰ ꓐꓯ ꓠꓬ ꓠꓴ ꓡꓽ ꓞꓳ ꓗꓳ ꓓꓱꓽ ꓗꓪ ꓐꓰ ꓓꓳ ꓙꓰ ꓐꓯ ꓕꓯ ꓓꓳ ꓙꓰꓳ꓿ ꓠꓬꓲꓸ ꓗꓪ ꓪꓽ ꓚꓲ ꓗꓪ ꓖ ꓙꓽ ꓔꓬ ꓟ ꓮꓸ ꓣꓱꓽ ꓠꓬꓲꓽ ꓔꓴ ꓟ ꓟꓽ ꓞꓲ ꓟ ꓔꓯ ꓠꓬ ꓠꓲꓽ ꓓꓵꓽ ꓢꓲ ꓠꓲ ꓬꓲꓹ ꓡꓴꓽ ꓐꓱ ꓗꓪ ꓔꓲꓹ ꓫꓵ ꓖꓳ ꓪ ꓙꓳ꓿ ꓖꓳ ꓡꓱ ꓠꓲꓽ ꓠꓬ ꓡꓽ ꓞꓳ ꓔꓯ ꓘꓶꓻ ꓙꓵ ꓢꓲ ꓬꓲ ꓗꓳ ꓓꓱꓽ ꓗꓳ ꓓꓱꓽ ꓘꓴꓽ ꓠꓯꓸꓼ ꓗꓪ ꓔꓬ ꓐ ꓡ ꓡꓳ꓿ ꓢꓯꓸ ꓫꓵꓽ ꓗꓳ ꓓꓱꓽ ꓗꓪˍ ꓟꓲ ꓔꓬ ꓐ ꓡ ꓡꓳ꓿ ꓬꓲ ꓚꓰꓹ ꓪꓴꓸ ꓢ ꓕꓱ 1 ꓝꓲꓸ ꓗꓪ ꓩꓴ ꓗꓳ ꓓꓱꓽ ꓔꓯ ꓥꓪ ꓡ ꓢꓲ ꓲ ꓪꓽ ꓔꓯ ꓗꓶꓸ ꓡ ꓡꓳ꓿ ꓖꓳ ꓡꓱ ꓥ ꓟ ꓑꓶꓸ ꓓꓴ ꓮ ꓪꓰꓼ ꓜꓳꓽ ꓠꓯꓸꓼ ꓗꓪˍ ꓟꓲ ꓔꓬ ꓐ ꓡ꓾ ꓢꓲꓹ ꓘꓴꓽ ꓮꓸ ꓘꓴꓽ ꓗꓪˍ ꓟꓲ ꓔꓬ ꓐ ꓡ꓾ ꓪꓽ ꓚꓵ ꓗꓳ ꓚꓵ ꓡꓳ ꓘꓴꓽ ꓡꓳ ꓓꓳ ꓗꓪ ꓥ ꓟꓲ ꓬꓲꓻ ꓙꓬ ꓗꓪ ꓥ ꓟꓲ ꓔꓬ ꓐ ꓡ ꓟ ꓠꓲꓽ ꓠꓬ ꓬꓲ ꓦ ꓥ ꓟ ꓑꓶꓸ ꓓꓴ ꓮ ꓗꓪˍ ꓟꓲ ꓔꓬ ꓐ ꓡ ꓫꓵꓽ ꓥ ꓐꓷ꓿ ꓖꓳ ꓡꓱ ꓥ ꓟ ꓑꓶꓸ ꓓꓴ ꓠꓲꓽ ꓬꓰ ꓐ ꓡ ꓟ ꓡꓲ ꓟ ꓕꓲ ꓟ ꓠꓬ ꓡ ꓞꓳ ꓗꓳ ꓓꓱ꓾ ꓙꓱꓽ ꓤ ꓗꓳ ꓓꓱ꓾ ꓢꓲꓹ ꓘꓴꓽ ꓮꓸ ꓘꓴꓽ ꓗꓳ ꓓꓱ ꓕꓱ ꓡꓱ ꓫꓵꓽ ꓗꓪ ꓔꓬ ꓐ ꓡ ꓕꓱ ꓔꓬ ꓫꓵꓽ ꓥ ꓐꓷ꓿ ꓥꓪꓽ ꓟ ꓕꓲ ꓟ ꓠꓲꓽ ꓬꓰ ꓐ ꓡ ꓟ ꓥꓪꓽ ꓟ ꓕꓲ ꓟ ꓠꓬ ꓪꓽ ꓘꓴ ꓘꓶꓽ ꓔꓯ ꓗꓽ ꓔ ꓐ ꓡ꓿ ꓥ ꓠꓬ ꓪꓴ-ꓢ ꓐꓰ ꓣꓳꓽ ꓠꓬꓲꓽ ꓗꓳ ꓚꓸ ꓗꓪ ꓟꓽ ꓝꓸ ꓡꓯꓽ ꓘꓳ ꓠꓹ ꓟ ꓐꓱ ꓠꓴ ꓙꓴꓽ ꓡꓰ ꓐꓰ ꓕꓯꓼ ꓩꓴ ꓐ ꓡ ꓟ ꓠꓲꓽ ꓠꓬ ꓪꓴꓸ ꓡꓱ ꓫꓵꓽ ꓬꓰ ꓐ ꓡ ꓐꓷ꓿ ꓓ-ꓠꓲ-ꓡꓲ 10 ꓕꓱ 13 ꓝꓲꓸ ꓗꓪ ꓡꓳꓸ ꓠꓬ ꓕꓯ ꓓ-ꓠꓲ-ꓡꓲ ꓠꓬ ꓬꓲ ꓕꓲ ꓫꓵꓽ ꓢꓴ ꓐꓱ ꓶ ꓪꓽ ꓘꓴˍ ꓟ ꓠꓬ ꓪꓽ ꓘꓴ ꓗꓷꓳ꓿ ꓖꓳ ꓡꓱ ꓥ ꓟꓲ ꓪꓽ ꓘꓴ ꓘꓶꓽ ꓟ ꓔꓯ ꓟꓽ ꓓ ꓔꓳꓹ ꓖꓶ ꓡ꓿ ꓮꓸ ꓫꓵ ꓪꓴꓸ ꓠꓬꓲ ꓟꓴꓽ ꓗꓪ ꓝꓲ ꓓꓴ ꓚ ꓑꓶ ꓡꓰ ꓔꓯ ꓠꓬ ꓒ ꓫ ꓗꓴꓷꓼ ꓗꓪ ꓟ ꓦ ꓜꓴ ꓡꓰ 21 ꓠꓬꓲ ꓗꓽ ꓔ ꓥ ꓙꓳ꓿ ꓮ ꓡꓲ ꓡꓰ ꓙꓰ ꓟꓽ ꓠ ꓠꓲꓽ ꓟ ꓬꓲ ꓗꓽ ꓗꓽ ꓠꓲ ꓪꓴꓸ ꓕꓽ ꓢꓲ ꓟꓲ ꓘꓶꓻ ꓡꓶꓽ ꓕꓲ ꓟ ꓟ ꓔꓶꓽ ꓩꓴ ꓡ ꓢꓲ ꓠꓲ ꓟꓲ ꓘꓶꓻ ꓡꓶꓽ ꓟ ꓠꓲ ꓓꓶꓽ ꓙ ꓡ ꓕꓽ ꓢꓲ ꓠꓲ ꓚ ꓑꓶ ꓡꓰ ꓟ ꓙꓳ ꓡ ꓢꓲ ꓠꓲ ꓓ-ꓠꓲ-ꓡꓲ ꓔꓯ ꓐꓯ ꓖꓶ ꓡ꓿ ꓥꓪ ꓔꓯ ꓒ ꓫ ꓗꓴꓷꓼ ꓗꓪ ꓟ ꓦ ꓜꓴ ꓡꓰ ꓗꓽ ꓔ ꓟ ꓑꓶꓸ ꓓꓴ ꓡ ꓟꓽ ꓪ ꓐꓯ ꓓꓴ ꓟ ꓖꓳ ꓡꓱ ꓐꓯ ꓐꓷ꓿ ꓗꓴꓷ ꓠꓬꓲ ꓪꓴ-ꓢ ꓐꓰ ꓙꓻ ꓡꓯꓽ ꓘꓳ ꓚꓱꓹ ꓪꓴ-ꓢ ꓐꓰ ꓕꓳ ꓡ ꓢ ꓫꓸ ꓕꓱ ꓡꓯꓽ ꓘꓳ ꓚꓱꓹ ꓕꓱ ꓟ ꓔꓯ ꓞꓲꓼ ꓐ ꓡ ꓐꓷ꓿ ꓥꓶ ꓟ ꓦ ꓜꓴ ꓠꓽ ꓠꓲ ꓕꓱ ꓡꓱ ꓔꓳꓸ ꓫꓬꓹ ꓐꓷ꓿ ꓬꓲꓼ ꓤ ꓠꓬꓲ ꓤ ꓐꓴ ꓢ-ꓓꓯ ꓔꓬ ꓖꓴ ꓠꓽ ꓠꓲ ꓟꓵꓽ ꓪꓴꓽ ꓗꓪ ꓥ꓿ ꓮ ꓟꓶ ꓬꓲ ꓔꓬ ꓟ ꓠꓬ ꓟꓵꓽ ꓪꓴꓽ ꓗꓪ꓿ ꓬꓲ-ꓩꓴ-ꓢꓳ ꓕꓳ ꓶ 6 ꓕꓱ 10 ꓝꓲꓸ ꓗꓪ ꓚꓳ ꓡꓳꓸ ꓠꓬ ꓕꓯ ꓟꓵꓽ ꓪꓴꓽ ꓗꓪ ꓥꓶˍ ꓟ ꓦ ꓜꓴ ꓪꓴꓸ ꓓꓵ ꓣꓱꓽ ꓢꓴˍ ꓐꓰ ꓓꓶꓽ ꓡꓯꓽ ꓘꓳˍ ꓥ ꓙꓳ꓿ ꓢ-ꓓꓯ ꓠꓬ ꓟꓵꓽ ꓪꓴꓽ ꓗꓪ ꓔꓬ꓾ ꓪꓴ-ꓢ ꓠꓬ ꓠꓬꓲꓸ ꓟꓴꓽ ꓗꓪ ꓕꓯꓽ ꓢꓲ ꓗꓪ ꓔꓬ꓿ ꓪꓴ-ꓢ ꓐꓯˍ ꓟ ꓠꓬ ꓬꓲ ꓪꓽ ꓠꓬꓲˍ ꓟ ꓑꓶꓸ ꓓꓴ ꓕꓲ ꓗꓪˍ ꓟꓲ ꓔꓬ꓾ ꓑ ꓕꓲˍ ꓟꓲ ꓔꓬ꓾ ꓮ ꓗꓪ ꓛꓲ ꓛꓲ ꓪꓴ-ꓢ ꓠꓬ ꓐꓲ ꓓꓻ ꓥꓳ꓿ ꓖꓳ ꓡꓱ ꓥ ꓟꓲ ꓬꓲ ꓡꓲꓽ ꓔꓯ ꓐꓯˍ ꓥꓳ ꓐꓯ ꓠꓬ ꓟꓵꓽ ꓪꓴꓽ ꓗꓪ ꓢ-ꓓꓯ ꓪꓴꓸ ꓟ ꓘꓳꓻ ꓙꓰ ꓠꓬ ꓪꓴ-ꓢ ꓕꓱ ꓡꓱ ꓔꓳꓸ ꓫꓵꓽ ꓥ ꓐꓷ꓿ ꓖꓳ ꓡꓱ ꓠꓬꓲ ꓪꓴ-ꓢ ꓐꓰ ꓣꓳꓽ ꓠꓬꓲꓽ ꓗꓴ ꓚꓸ ꓗꓪ ꓙꓻ ꓡꓯꓽ ꓘꓳ ꓚꓱꓹ ꓧꓳꓹ ꓡꓯꓽ ꓘꓳ ꓚꓱꓹ ꓕꓱ ꓡꓱ ꓫꓵꓽ ꓔꓯ ꓗꓽ ꓞꓲꓽ ꓗꓽ ꓔ ꓐ ꓡ ꓓꓴ ꓟ ꓥ ꓐꓷ ꓐꓰ ꓢꓷ ꓪ ꓓꓻ ꓡꓳ꓿ ꓪꓴ-ꓢ ꓐꓰ ꓣꓳ ꓔꓯ ꓟꓽ ꓕꓲ ꓟ ꓕꓲ ꓗ ꓧꓹ ꓡꓰ ꓠꓹ ꓟ ꓐꓱ ꓟ ꓬꓲ ꓖꓳ ꓡꓱ ꓬꓲ ꓔꓱꓹ ꓫꓵ ꓗꓪ ꓞꓲꓽ ꓐ ꓡ ꓢꓴ ꓢ-ꓓꓯ ꓥ꓿ ꓖꓳ ꓟ ꓡꓰ ꓟꓽ ꓞꓲ ꓠꓲꓽ ꓠꓬ ꓢ-ꓓꓯ ꓕꓱ ꓟ ꓠꓽ ꓠꓲ ꓬꓳ-ꓐꓲ ꓦꓬꓼ ꓠꓬꓲ ꓗꓪ ꓡꓳꓸ ꓠꓬꓹ ꓕꓯ ꓬꓳ-ꓐꓲ ꓔꓯ ꓮꓽ ꓘꓶꓻ ꓫꓸ ꓙꓵ ꓡꓰ ꓝꓲˍ ꓥ꓿ ꓮꓸ ꓫꓵ ꓪꓴꓸ ꓠꓬꓲ ꓥ ꓡ ꓬꓳ-ꓐꓲ ꓠꓬ ꓟꓲ ꓠꓯ ꓐꓶꓽ ꓓꓳ ꓟꓵꓽ ꓗꓪ ꓟ ꓟꓲ ꓠꓯ ꓕꓱ ꓟ ꓗꓪ ꓟꓽ ꓓ ꓐꓳˍ ꓢꓴ ꓕꓲ ꓣꓳ ꓟ ꓥ ꓙꓳ꓿ ꓬꓳ-ꓐꓲˍ ꓡꓰ ꓐꓰ ꓐꓳ ꓢꓴ ꓮꓽ ꓘꓶꓸ ꓟꓽ ꓙꓳˍ ꓙꓳ꓿ ꓐꓶꓽ ꓓꓳ ꓟꓵꓽ ꓗꓪ ꓞꓳ ꓐꓳ ꓓꓽ ꓟ ꓬꓳ-ꓐꓲ ꓥ꓿ ꓮ ꓡꓲꓳ ꓐꓯ ꓠꓬ ꓪꓴ-ꓢ ꓡꓰ ꓬꓲ ꓔꓯ ꓚꓳ ꓡꓳ ꓡꓳ ꓮꓸ ꓔꓳꓸ ꓐꓱ ꓕꓴꓽ ꓔ ꓢꓲ ꓠꓲ ꓮꓽ ꓘꓶꓻ ꓐꓳ ꓢꓴ ꓥ꓿ ꓖꓳ ꓡꓱ ꓥ ꓟꓲ ꓪꓴ-ꓢ ꓟꓲꓽ ꓙꓬ ꓗꓪ ꓪꓽ ꓗꓴꓹ ꓬꓰˍ ꓥ꓿ ꓮꓸ ꓫꓵ ꓗꓪ ꓒꓲ ꓠꓴ ꓤ ꓬꓳ-ꓐꓲ ꓠꓴ ꓔꓯ ꓦ ꓡꓱˍ ꓟ ꓬꓲꓼ ꓬꓰ ꓠꓴ ꓠꓲꓹ ꓐꓱ ꓚꓳ ꓡꓳ ꓡꓳ ꓮꓸ ꓔꓳꓸ ꓐꓱ ꓕꓴꓽ ꓔ ꓠꓲ ꓥꓪ ꓙꓰ ꓟꓽ ꓠ꓿ ꓳ' ꓟꓽ ꓑꓶꓸ ꓓꓴ ꓠꓴ ꓔꓯ ꓦ ꓡꓱꓸ ꓫꓬꓼ ꓡꓯ꓿ ꓮꓸ ꓔꓳꓸ ꓐꓱ ꓕꓱ ꓟ ꓥ ꓪꓴꓻ ꓡ ꓥꓳ ꓐꓯˍ ꓖꓯ ꓥ ꓙꓰ ꓢꓲ ꓠꓲ ꓬꓲ ꓔꓯ ꓘꓶꓻ ꓡꓶꓽ ꓬꓰ ꓬꓲ ꓶꓻ ꓤ ꓒꓵꓽ ꓶ ꓒꓵꓽ ꓟꓲ ꓙꓱꓽ ꓤ ꓟ ꓤ ꓮꓽ ꓙꓵ ꓖꓴ ꓡꓰˍ ꓐꓯˍ ꓮ ꓟꓶ ꓔꓲ ꓙꓱꓽ ꓡ ꓠꓯ ꓐꓯ ꓠꓴ ꓪꓽ ꓡꓰ ꓐꓯ ꓗꓹ ꓠꓬ ꓢꓲ ꓠꓲ ꓪꓴ-ꓢ ꓠꓬ ꓬꓳ-ꓐꓲ ꓠꓲꓹ ꓟ ꓔꓯ ꓢꓷꓸˍ ꓟ ꓑꓶꓸ ꓓꓴ ꓮꓽ ꓙꓵ ꓜꓻ ꓠꓬꓲ ꓝꓴ꓿ ꓖꓳ ꓓꓱꓽ ꓗꓪ ꓥ ꓟꓲ ꓠꓻ ꓛꓴꓽ ꓓꓰꓺ ꓗꓪ ꓛꓲ ꓜꓻ ꓠꓬꓲ ꓝꓴ꓿ ꓥꓪ ꓤ ꓬꓳ-ꓐꓲ ꓮ ꓡꓲ ꓐꓯ ꓐꓷˍ ꓠꓲꓽ ꓠꓬ ꓧꓪꓸ ꓟꓽ ꓓ꓿ ꓮ ꓡꓲꓳ ꓐꓯ ꓠꓬ ꓬꓳ-ꓐꓲ ꓕꓳ ꓶ 2 ꓕꓱ 10 ꓝꓲꓸ ꓗꓪ ꓐꓯ ꓕꓯ ꓪꓴ-ꓢ ꓗꓪ ꓐꓰ ꓔꓬ ꓢ ꓡꓰ ꓪꓴ-ꓢ ꓡꓯꓼ ꓒꓯꓹ ꓗꓪ꓾ ꓫꓸ ꓙꓵ ꓡꓰ ꓪꓴ-ꓢ ꓡꓯꓼ ꓒꓯꓹ ꓗꓪ꓾ ꓪꓴ-ꓢ ꓔꓯ ꓙꓱꓽ ꓢꓲ ꓮ ꓡꓲ ꓬꓰ ꓠ ꓢꓰ꓾ ꓪꓴ-ꓢ ꓔꓯ ꓠꓽ ꓮ ꓡꓲ ꓟꓲ ꓙꓱꓽ ꓟꓽ ꓓ ꓐꓯ ꓠꓴ ꓬꓲ ꓕꓱ ꓡꓱ ꓐꓯ ꓕꓽ ꓢ-ꓓꓯ ꓬꓲ ꓔꓯ ꓜꓻ ꓠꓬꓲ ꓟꓽ ꓧꓪ ꓡꓰꓳ꓿ ꓣꓳ ꓞꓳ ꓤ ꓔꓯ ꓪꓴ-ꓢ ꓚꓱꓹ ꓗꓪ ꓪꓴ-ꓢ ꓔꓯ ꓔꓳꓹ ꓡꓯꓽ ꓘꓳ ꓠꓹ ꓟ ꓐꓱ꓾ ꓪꓴ-ꓢ ꓔꓯ ꓛꓴꓽ ꓙꓳ ꓡꓰ ꓝꓲ ꓠꓹ ꓟ ꓐꓱ꓾ ꓪꓴ-ꓢ ꓐꓰ ꓗꓷꓹ ꓶ ꓡꓰ ꓝꓲ ꓠꓹ ꓟ ꓐꓱ꓾ ꓢ-ꓓꓯ ꓠꓬ ꓬꓲ ꓚꓱꓹ ꓬꓲ ꓒꓲꓼ ꓮꓽ ꓘꓶꓹ ꓫꓬꓹ ꓥ꓿ ꓮꓸ ꓫꓵ ꓪꓴꓸ ꓠꓬꓲ ꓣꓳ ꓠꓽ ꓟꓲ ꓠꓯ ꓞꓳ ꓤ ꓥ꓿ ꓟꓲ ꓠꓯ ꓞꓳ ꓤ ꓠꓽ ꓟꓴꓽ ꓗꓪ ꓦꓲ ꓗꓪ ꓠꓽ ꓣꓳ ꓟꓽ ꓛꓵ ꓠꓬ꓿ ꓬꓲ ꓪꓽ ꓦ ꓐꓬꓱꓽ ꓟꓳꓻ ꓢꓲ ꓕꓲ ꓣꓳ ꓣꓳ ꓠꓬ ꓟꓴꓽ ꓚꓪ ꓟ ꓕꓲ ꓟꓽ ꓥ ꓠꓬ ꓠꓬꓲ ꓗꓪ ꓙꓰ ꓢꓲ ꓣꓳ ꓖꓶ ꓟꓽ ꓡꓽ ꓡ ꓠꓬ꓿ ꓕꓱ ꓡꓱ ꓟꓸ ꓟꓲ ꓛꓬ ꓔꓬ ꓐꓰ ꓠꓬꓲ ꓗꓪ ꓮ ꓟꓬ ꓛꓲ ꓒꓵꓽˍ ꓟ ꓐꓰ ꓓꓵꓽ ꓙ ꓟꓶ ꓓꓴ ꓢꓷꓸ ꓡꓰ ꓓꓴ ꓟ ꓮ ꓠꓬꓲ ꓙꓳˍ ꓟ ꓣꓳ ꓟꓽ ꓢꓷꓸ ꓔ꓿ ꓖꓳ ꓡꓱ ꓥ ꓟꓲ ꓢ-ꓓꓯ ꓕꓱ ꓟ ꓠꓽ ꓠꓲ ꓪꓴ-ꓢ ꓐꓰ ꓮ ꓟꓬ ꓔꓴ ꓘꓳꓼ ꓮ ꓟꓬ ꓡ ꓘꓳꓼ ꓔꓬ ꓗꓷ ꓡꓰ ꓣꓳ ꓟꓽ ꓢꓷꓸ꓿ ꓢ-ꓓꓯ ꓕꓱ ꓟ ꓠꓬ ꓬꓲ ꓪꓴꓸ ꓕꓯ ꓠꓬ ꓠꓯꓼ ꓗꓴ ꓟ ꓜꓰ ꓡꓳ-ꓢꓲ-ꓩꓴ ꓟꓲ ꓢꓲ ꓠꓲ ꓪꓴ-ꓢ ꓟꓲꓽ ꓙꓬ ꓗꓪ ꓮꓸ ꓓꓲꓽ ꓒꓬꓱꓼ ꓐꓰ ꓖꓪ ꓜꓳꓽ ꓠ ꓚꓰꓼ ꓦ ꓢꓴ ꓕꓲ ꓣꓳ ꓟ ꓥ ꓪ꓿ ꓬꓲ ꓖꓳ ꓡꓱ ꓔꓬ ꓝꓳˍ ꓟ ꓑꓶꓸ ꓓꓴ ꓠꓬꓲꓸ ꓟꓲ ꓞꓳ ꓤ ꓪꓽ ꓤ ꓕꓱ ꓡꓱ ꓔ ꓢꓴ ꓕꓲ ꓜꓴꓻ ꓟ ꓑꓶꓸ ꓡꓰ ꓢꓲ ꓢꓲ ꓒꓽ ꓬꓰ-ꓢꓴ ꓒꓬꓱꓽ ꓶꓻ ꓡꓰ ꓝꓲ ꓬꓲ ꓗꓴꓷꓼ ꓗꓪ ꓬꓲ ꓦꓲ ꓗꓪ ꓔꓬ ꓪ ꓓꓴ ꓟ ꓔꓯ ꓠꓽ ꓬꓲ ꓠꓲꓹ ꓟ ꓠꓯꓸꓼ ꓗꓪ ꓠꓽ ꓮꓸ ꓔꓲꓸ ꓡꓰ ꓗꓹ ꓟꓽ ꓛꓵ꓿ ꓬꓲ ꓠꓬ ꓔꓬ ꓝꓳ ꓡꓰ ꓪ꓿ ꓪꓴ-ꓢ ꓠꓲꓹ ꓟ ꓡꓰ ꓙꓲˍ ꓟ ꓮꓽ ꓙꓵ ꓢꓷꓸ ꓡꓰ ꓪ꓿ ꓪꓴ-ꓢ ꓗꓴꓷꓼ ꓗꓪ ꓮ ꓡꓲ ꓛꓲ ꓔꓬ ꓗꓹ ꓛꓲˍ ꓟ ꓮꓽ ꓙꓵ ꓢꓷꓸ ꓡꓰ ꓕꓽ ꓞꓳ ꓤ ꓕꓱ ꓟ ꓔꓯ ꓠꓬ ꓕꓲ ꓣꓳ ꓔꓯ ꓡꓰ ꓠꓬꓲ ꓗꓪ ꓙꓰ ꓠꓹ ꓟ ꓐꓱ ꓪꓽ ꓬꓲ ꓚꓱꓹ ꓮ ꓡꓲ ꓞꓲꓼ ꓐ ꓡ ꓠꓬ ꓖꓳ ꓡꓱ ꓞꓲꓼ ꓕꓲ ꓒꓲ-ꓕꓱ ꯊꓳ ꓶ 5 ꓕꓱ 8 ꓝꓲꓸ ꓗꓪ ꓐꓯ ꓠꓬ ꓟꓶ ꓔꓬ ꓟ ꓡꓽ ꓢꓯꓹ ꓡꓰ ꓐꓰ ꓮ ꓡꓲ ꓕꓲ ꓣꓳ ꓟ ꓔꓯ ꓖꓳ ꓓꓱꓽ ꓡꓰ ꓠꓹ ꓟ ꓧꓪ ꓚꓳ ꓔꓬ ꓥ ꓐꓯ꓿ ꓮ ꓥ ꓡ ꓢ ꓡ ꓘ ꓓꓰ ꓗꓪ ꓢꓯꓸ ꓫꓵꓽ ꓢꓯꓸ ꓙꓵꓽ ꓪ ꓗꓪ ꓛꓳꓽ ꓗꓹ ꓓꓽ ꓠꓽ ꓥ ꓡ ꓡꓽ ꓢꓯꓹ ꓟ ꓔꓯ ꓢꓲ ꓢꓲ ꓠꓲ ꓜꓳ ꓥ ꓮ ꓠꓽ ꓗꓳꓸ ꓟ ꓐꓰ ꓡꓽ ꓢꓯꓹ ꓓꓵ ꓟ ꓠꓽ ꓢꓳ ꓢꓯꓼ ꓟꓬ ꓔꓯ ꓮꓽ ꓔꓳ ꓔꓳ ꓘꓶꓻ ꓡꓶꓽ ꓢꓴ ꓪꓽ ꓕꓲ ꓥ ꓐꓳ꓿ ꓢ-ꓓꓯ ꓥ ꓟꓲ ꓖꓳ ꓡꓱ ꓗꓹ ꓥ ꓙꓳ꓿ ꓢ-ꓓꓯ ꓥ ꓟꓲ ꓪꓴ-ꓢ ꓗꓴꓷꓼ ꓗꓪ ꓙꓰ ꓠꓹ ꓟ ꓬꓲ ꓛꓲ ꓖꓽ ꓟ ꓠꓬꓲ ꓔ ꓔ ꓢꓲ ꓖꓽ ꓥꓳ ꓐꓯ ꓥꓳ ꓐꓯ ꓠꓽ ꓠꓲ ꓮ ꓡꓲ ꓖꓶ ꓗꓪ ꓟꓽ ꓖꓽ ꓖꓰ ꓠꓹ ꓟ ꓬꓲ ꓛꓲ ꓜꓲ ꓖꓳ ꓢꓴ ꓟ ꓠꓽ ꓠꓲ ꓢ-ꓓꓯ ꓟꓲꓽ ꓗꓪ ꓙꓳ ꓕꓲ ꓫꓵꓽ ꓟꓽ ꓥ ꓕꓲ ꓫꓵꓽ ꓕꓲ ꓚꓱꓹ ꓟꓽ ꓥ ꓕꓲ ꓚꓱꓹ ꓘꓶꓻ ꓡꓶꓽ ꓤ ꓘꓶꓻ ꓡꓶꓽ ꓕꓱ ꓡꓱ ꓐꓰ ꓬꓰ꓿ ꓮꓸ ꓫꓵ ꓪꓴꓸ ꓠꓬꓲ ꓥ ꓡ ꓛꓬꓼ ꓟꓵ ꓮꓸ ꓔꓳꓸ ꓗꓪ ꓠꓬ ꓠꓯ ꓬꓲ ꓐꓳ ꓡꓳ ꓜ ꓒ ꓡ ꓡꓰ ꓐꓰ ꓐꓳ ꓡꓳ ꓤ ꓐꓳ ꓡꓳ ꓮꓸ ꓔꓳꓸ ꓟ ꓕꓱ ꓡꓱ ꓔ ꓟ ꓗꓪ ꓠꓽ ꓠꓲ ꓬꓲ ꓖꓶ ꓠꓲ ꓬꓲ ꓒꓵꓽ ꓓꓯꓽ ꓟ ꓕꓲ ꓒꓵꓽ ꓡ ꓕꓽ ꓖꓶ ꓥ ꓞꓳ ꓜꓽ ꓕꓶ ꓖꓶ ꓬꓲ ꓒꓵꓽ ꓒꓵꓽ ꓡ ꓕꓽ ꓬꓲ ꓕꓲ ꓫꓵ ꓗꓪ ꓬꓲ ꓧꓪꓸ ꓒ ꓤ ꓣꓱꓽ ꓢꓲ ꓠꓲ ꓡꓰ ꓒꓵꓽ ꓠꓬ ꓕꓽ ꓮꓸ ꓔꓳꓸ ꓞꓹ ꓓꓴ ꓟ ꓔꓯ ꓖꓶ ꓔꓯ ꓜꓲꓽ ꓓ ꓐꓯ ꓥ ꓟꓽ ꓢꓷ꓿ ꓣꓳ ꓔꓯ ꓖꓶ ꓬꓲ ꓛꓳꓽ ꓒꓯꓹ ꓒꓬꓱꓼ ꓡ ꓠꓹ ꓟ ꓐꓱ ꓟ ꓫꓸ ꓙꓵ ꓟ ꓐꓯ ꓟꓴ ꓟꓶ ꓠꓹ ꓟ ꓐꓱ ꓟ ꓪꓴ-ꓢ ꓚꓱꓹ ꓗꓪ ꓠꓲꓹ ꓒꓵꓽ ꓠꓲꓹ ꓡꓱ ꓡꓱ ꓔ ꓢꓴ ꓟ ꓔꓯ ꓚꓳ ꓐꓳ ꓚꓵꓹ ꓞꓰꓻ ꓥꓳꓽ ꓟ ꓩꓴ ꓡ ꓪ꓿ ꓮ ꓔꓯ ꓢꓯꓼ ꓕꓵꓼ ꓪꓴꓻ ꓙꓳ ꓟ ꓐꓯ ꓕꓲ ꓫꓵꓽ ꓘꓶꓻ ꓡꓶꓽ ꓡ ꓪ꓿ ꓳꓹ ꓟ ꓠꓬ ꓢ-ꓓꓯ ꓗꓪ ꓐꓰ ꓣꓳ ꓔꓯ ꓐꓬ ꓡꓰ ꓝꓲ ꓠꓹ ꓟ ꓐꓱ ꓪꓴ-ꓢ ꓐꓰ ꓠꓴ ꓙꓳ ꓕꓯꓼ ꓢꓲ ꓪꓴ-ꓢ ꓐꓰ ꓶꓽ ꓤ ꓶꓽ ꓤ ꓶꓽ ꓤ ꓘꓶꓹ ꓶꓻ ꓝꓲ ꓐꓯˍ ꓟ ꓬꓲ ꓟꓸ ꓟꓲ ꓠꓬ ꓢ-ꓓꓯ ꓕꓱ ꓡꓱ ꓬꓰ ꓐ ꓡ ꓐꓷ꓿ ꓪꓴꓸ ꓠꓬꓲ ꓠꓬꓲꓸ ꓟꓲ ꓟꓶ ꓘꓶꓽ ꓗꓪ ꓠꓲꓽ ꓢ-ꓓꓯ ꓬꓰ ꓐ ꓡ ꓟ ꓙ ꓖꓴ ꓔꓯ ꓟꓳꓸ ꓡꓳꓸ ꓠꓬ ꓕꓯ ꓘꓶꓽ ꓘꓹ ꓠꓲꓹ ꓘꓹ ꓐ ꓡ ꓗꓶꓸ ꓥꓳꓽ ꓫꓸ ꓕꓱ ꓐ ꓡ ꓓꓵꓽ ꓙꓽ ꓟꓶ ꓓꓴ ꓢꓷꓸ ꓡꓰ ꓓꓴ ꓬꓰ ꓐ ꓡ꓾ ꓡ ꓞꓳ ꓗꓳꓹ ꓓꓵ ꓙꓱꓽ ꓤ ꓗꓳꓹ ꓓꓵ ꓢꓲ ꓘꓴꓽ ꓗꓹ ꓘꓴꓽ ꓗꓪ ꓔꓬ ꓐ ꓡ꓾ ꓪꓴ-ꓢ ꓐꓰ ꓝꓸ ꓡꓯꓽ ꓘꓳˍ ꓟ ꓪꓴ-ꓢ ꓐꓰ ꓙꓻ ꓡꓯꓽ ꓘꓳˍ ꓟ ꓚꓱꓹ ꓔꓯ ꓞꓲꓼ ꓩꓴ ꓐ ꓡ꓾ ꓗꓽ ꓔ ꓐ ꓡ꓾ ꓕꓱ ꓟꓬ ꓫꓵꓽ ꓟ ꓠꓬ ꓢ-ꓓꓯ ꓬꓰ ꓐ ꓡ ꓐꓷ꓿ ꓖꓳ ꓡꓱ ꓥ ꓟ ꓑꓶꓸ ꓓꓴ ꓣꓳ ꓪꓴ-ꓢ ꓤ ꓠꓱ ꓐꓴ ꓥ ꓟꓲ ꓧꓪꓸ ꓛꓲ ꓢꓲ ꓠꓬꓲ ꓮꓸ ꓫꓵ ꓗꓪ ꓥ ꓟꓲ ꓢ-ꓓꓯ ꓟꓲꓽ ꓐꓬꓱꓼ ꓘꓶ ꓕꓱ ꓟꓬ ꓫꓵꓽ ꓟ ꓠꓬ ꓣꓳ ꓠꓯꓸꓼ ꓗꓪ ꓟꓽ ꓓꓵꓽ ꓡ ꓠꓹ ꓟ ꓪꓽ ꓘꓴˍ ꓟ ꓗꓪ ꓐꓰ ꓗꓽ ꓔ ꓠꓹ ꓟ ꓮꓽ ꓘꓶꓸ ꓣꓳ ꓪꓴ-ꓢ ꓔꓯ ꓡꓯꓼ ꓙꓱ꓿ ꓮ ꓡꓲꓳ ꓐꓯ ꓠꓬ ꓡꓴꓽ ꓘꓹ ꓕꓳ ꓶ 21 ꓕꓱ 36 ꓝꓲ ꓗꓪ ꓐꓯ ꓠꓬ ꓡ ꓠꓹ ꓟ ꓘꓶꓻ ꓡꓶꓽ ꓓꓴ ꓜꓻ ꓠꓬꓲ ꓓꓴ ꓕꓱ ꓟꓬ ꓫꓵꓽ ꓗꓪ ꓐꓰ ꓛꓰꓻ ꓡꓰ ꓙꓰ ꓢꓲ ꓡꓽ ꓞꓳ ꓮꓸ ꓐꓲ ꓟꓲꓽ ꓙꓬ ꓗꓪ ꓦꓰꓼ ꓞꓹ ꓟꓶ ꓠꓹ ꓟ ꓠꓬ ꓧꓪꓸ ꓛꓲꓽ ꓐꓰ ꓪꓽ ꓘꓴˍ ꓟ ꓗꓪ ꓐꓰ ꓥ ꓪ ꓐꓰ ꓡꓴꓽ ꓘꓹ 21 ꓕꓱ 36 ꓝꓲ ꓗꓪ ꓖꓳ ꓡꓱ ꓐꓳ ꓔ ꓡꓳ꓿ ꓖꓳ ꓠꓬꓲ ꓣꓳ ꓢꓯꓼ ꓗꓪ ꓐꓰ ꓧꓪꓸ ꓡꓰ ꓟꓽ ꓐ ꓡ꓿ ꓐꓹ ꓐ ꓪꓴ-ꓢ ꓳ꓾ ꓥꓪ ꓠꓴꓽ ꓠꓽ ꓮꓸ ꓫꓵ ꓟꓽ ꓐ ꓡ꓿ ꓠꓴ ꓥꓪ ꓠꓴꓽ ꓔꓯ ꓬꓰ ꓙ ꓡꓯ ꓪꓽ ꓘꓴˍ ꓟ ꓗꓪ ꓐꓰ ꓬꓲ ꓔꓯ ꓠꓲꓹ ꓪꓴꓽˍ ꓟ ꓦ ꓡꓱ ꓐꓳˍ ꓟ ꓗꓪ ꓐꓰ ꓢꓲ ꓢ-ꓓꓯ ꓔꓯ ꓧꓪꓸ ꓡꓰ ꓐ ꓡ ꓥ꓿ ꓪꓰ ꓠꓬꓲ ꓟꓲ ꓟꓶ ꓘꓶ ꓪꓴ-ꓢ ꓟꓸ ꓟꓲ ꓗꓪ ꓐꓰ ꓙꓻ ꓡꓯꓽ ꓘꓳˍ ꓟ ꓠꓽ ꓠꓲ ꓢ-ꓓꓯ ꓬꓰ ꓐ ꓡ ꓟ ꓟꓲꓽ ꓐꓬꓱꓼ ꓘꓶꓽ ꓐꓯ ꓢꓲ ꓕꓱ ꓟꓬ ꓘꓶꓽ ꓗꓪ ꓙꓻ ꓡꓯꓽ ꓘꓳ ꓗꓷ ꓟ ꓥꓳ꓿